ꓙꓲ-ꓢꓴ ꓧꓪ ꓧꓪ ꓠꓬꓲꓸ ꓟꓲ ꓕꓲ ꓟꓵꓽ ꓕꓲ ꓟꓵꓽ ꓗꓪ ꓜꓲꓼ ꓗꓸ ꓟꓽ ꓘꓳꓽˍ ꓟ ꓬꓲ ꓙꓵꓹ ꓕꓲ ꓟ ꓗꓷ ꓡꓰ ꓥ ꓐꓯˍ ꓟꓲ ꓕꓲ ꓟꓵꓽ ꓡꓰ ꓕꓲ ꓟꓵꓽ ꓗꓪ ꓔꓬ ꓢꓴ ꓥ ꓟꓲ ꓪꓴ-ꓢ ꓐꓯ ꓘꓶꓽ ꓔꓯ ꓕꓱ ꓡꓱ ꓫꓵꓽ ꓟꓲꓽ ꓦꓲ ꓚꓱꓹ ꓗꓪ ꓐꓰ ꓟꓸ ꓟꓲ ꓬꓲ ꓫꓵꓽ ꓬꓲ ꓙꓵꓽ ꓗꓪ ꓐꓰˍ ꓟꓲ ꓕꓱ ꓡꓱ ꓐꓰ ꓡꓲ ꓢꓴ ꓥꓳꓽ ꓗꓪ ꓠ ꓠꓹ ꓗꓴꓸ ꓢꓴˍ ꓟꓲ ꓕꓱ ꓡꓱ ꓙꓳ꓿ ꓝꓮꓲ ꓠꓬ ꓠꓱꓸ ꓐꓯ ꓥꓳꓽ ꓗꓪ ꓠ ꓠꓹ ꓗꓴꓸ ꓢꓴˍ ꓟꓲ ꓕꓱ ꓡꓱ ꓮꓽ ꓟꓬꓹ ꓫꓵꓽ ꓕꓱ ꓡꓱ ꓟꓸ ꓖꓶ ꓔꓬ ꓟ ꓕꓲ ꓝꓲꓸ ꓥꓳ ꓥ꓿ ꓮꓸ ꓫꓵ ꓑꓶꓸ ꓓꓴ ꓐꓯ ꓕꓯ ꓦꓬꓼ ꓠꓬꓲ ꓕꓱ ꓟ ꓠꓬ ꓣꓳꓽ ꓓꓵꓽ ꓙꓽ ꓔ ꓟ ꓫꓱꓸ ꓫꓱꓸ ꓟꓽ ꓗꓷ ꓡꓰꓳ ꓫꓵꓽ ꓟꓲ ꓠꓯ ꓬꓲ ꓓꓵꓹ ꓕꓲ ꓫꓵꓽ ꓑꓶꓸ ꓡꓰˍ ꓟ ꓕꓲ ꓝꓲꓸ ꓕꓱ ꓡꓱ ꓗꓷ ꓡꓰꓳ ꓥ꓿ ꓥ ꓣꓳꓽ ꓟꓲ ꓠꓯ ꓗꓪ ꓢꓯꓸ ꓔꓬ ꓟ ꓦꓬꓼ ꓠꓬꓲ ꓠꓯꓸꓼ ꓗꓪ ꓠꓬ ꓪꓴ-ꓢ ꓔꓯ ꓟꓳꓸ ꓣꓳꓽ ꓟꓽ ꓙꓽ ꓜꓲꓼ ꓟꓽ ꓓ꓿ ꓪꓴ-ꓢ ꓔꓯ ꓟꓳꓸ ꓣꓳꓽ ꓪꓴꓸ ꓓꓵ ꓕꓱꓼ ꓔꓬ ꓟ ꓠꓬ ꓮꓽ ꓟ ꓥ꓿ ꓣꓳꓽ ꓔꓯ ꓡꓳꓸ ꓙ ꓔꓬ ꓢꓴ ꓟ ꓠꓬ ꓮꓽ ꓟ ꓥ꓿ ꓣꓳꓽ ꓔꓯ ꓶꓼ ꓤ ꓫꓱꓸ ꓤ ꓧꓳꓽ ꓖꓶ ꓔꓬ ꓟ ꓠꓬ ꓮꓽ ꓟ ꓥ ꓐꓯ ꓟ ꓔꓯ ꓣꓳꓽ ꓔꓲ ꓢꓲꓽ ꓠ ꓗꓹ꓿ ꓝꓮꓲ ꓕꓲ ꓫꓵꓽ ꓥꓳ ꓐꓯ ꓠꓬ ꓠꓬꓲꓸ ꓟꓲ ꓟꓲ ꓠꓯ ꓗꓪ ꓠꓬꓹ ꓒꓳ-ꓡꓳ ꓡꓰ ꓐꓰ ꓪꓴꓸ ꓔꓲꓸ ꓪꓴꓸ ꓑ ꓗꓷ ꓡꓰ ꓔꓲꓳ ꓫꓵꓽ ꓦꓬꓼ ꓠꓬꓲ ꓔꓳꓹ ꓜꓳ ꓕꓯ ꓮ ꓐꓶ ꓪꓴ-ꓢ ꓔꓬ ꓠꓬ ꓕꓱ ꓡꓱ ꓠꓬ ꓟꓽ ꓗꓷ ꓡꓰ ꓓꓳ ꓮ ꓡꓲ ꓥ ꓐꓯˍ ꓟ ꓓꓵꓽ ꓙꓽ ꓟꓬꓽ ꓢꓴ ꓥ ꓟꓲ ꓕꓱ ꓡꓱ ꓮꓽ ꓘꓶꓸ ꓙꓳ ꓚꓰꓼ ꓥ꓿ ꓖꓳ ꓡꓱ ꓠꓬꓲ ꓠꓬꓲꓸ ꓟꓲ ꓟꓳꓼ ꓡꓳ ꓝꓲꓸ ꓗꓪ ꓣꓳꓽ ꓙ ꓡꓯꓽ ꓘꓳ ꓠꓲꓹ ꓫꓵˍ ꓟ ꓠꓬ ꓪꓴ-ꓢ ꓣꓳꓽ ꓔꓯ ꓟꓳꓸ ꓮ ꓡꓲ ꓐꓰ ꓬꓲ ꓫꓱꓹ ꓗꓪ ꓐꓰ ꓣꓳꓽ ꓔꓯ ꓟꓬꓱꓽ ꓬꓰ ꓔꓬ ꓐꓯˍ ꓟ ꓙ ꓖꓴ ꓗꓪ ꓐꓰ ꓢꓯꓼ ꓖꓶ ꓡꓯꓽ ꓘꓳ ꓠꓲꓹ ꓫꓵˍ ꓥ꓿ ꓔꓯ ꓥꓳꓽ ꓕꓲ ꓟ ꓐꓯ ꓡꓯ ꓮꓽ ꓑꓴ ꓠꓬ ꓕꓱꓼ ꓓꓳ ꓗꓸ ꓠꓬ ꓦ ꓡ ꓠ ꓡꓲ ꓕꓲ ꓙꓵꓻ ꓠꓬ ꓚ ꓔ ꓟꓽ ꓓ꓿ ꓒ ꓕꓱꓼ ꓒ ꓠꓬ ꓜꓽ ꓠ ꓓ ꓥ꓿ ꓡꓶꓸ ꓑ ꓙꓰˍ ꓥ꓿ ꓮꓽ ꓢꓳꓸ ꓕꓱꓼ ꓔ ꓟ ꓢꓲ ꓠꓲ ꓕꓲ ꓙꓵꓻ ꓗꓸ ꓠꓯꓸ ꓜꓽ ꓪ ꓓꓴ ꓟ ꓠꓯ ꓟꓽ ꓫꓱꓸ ꓕꓱ ꓡꓱ ꓔ ꓚꓰꓼ ꓐꓷ꓿ ꓡ ꓞꓳ ꓥ ꓟꓲ ꓞꓲ ꓣꓳˍ ꓕꓯ ꓒ ꓦꓵ ꓡ ꓟ ꓐꓰ ꓞꓳ ꓟꓳꓽ ꓒꓬꓱꓼ ꓡ ꓟ ꓕꓱ ꓡꓱ ꓡꓶꓸ ꓑ ꓙꓰ ꓔꓬ ꓟ ꓔꓯ ꓕꓱ ꓡꓱ ꓡꓳꓸ ꓟꓳˍ꓿ ꓢꓲ ꓣꓱꓽ ꓥ ꓟꓲ ꓖꓱ ꓡꓯ ꓕꓯ ꓮꓽ ꓘꓶꓸ ꓡꓳꓸ ꓐꓰ ꓖꓳ ꓡꓱˍ ꓟꓲ ꓧꓳꓽ ꓬꓰ ꓙꓬ ꓡꓳꓸ ꓟꓽ ꓐꓲ ꓕꓱ ꓡꓱ ꓗꓹ ꓥ꓿ ꓝꓮꓲ ꓠꓬ ꓟꓲ ꓠꓯ ꓕꓱ ꓟ ꓗꓪ ꓠꓬ ꓮꓽ ꓢꓳ ꓐꓯˍ ꓟ ꓫꓱ ꓫꓱ ꓒꓳ-ꓡꓳ ꓒꓳ-ꓡꓳ ꓮꓽ ꓟꓬꓹ ꓫꓵꓽ ꓒꓳꓹ ꓔꓬ꓿ ꓬ-ꓗꓴ ꓕꓳ ꓶ 1 ꓕꓱ 7 ꓝꓲꓸ ꓗꓪ ꓐꓯ ꓠꓬ ꓪꓴ-ꓢ ꓠꓬ ꓒꓳꓹ ꓛꓸ ꓡꓰˍ ꓟ ꓶꓻ ꓥꓳꓽ ꓬꓲ ꓔꓯ ꓟꓽ ꓙꓳ ꓕꓱ ꓡꓱ ꓐꓯˍ꓿ ꓠꓬꓲꓸ ꓟꓲ ꓟꓳꓼ ꓡꓳ ꓗꓷ ꓡꓰ ꓥ ꓟꓲ ꓟꓴ ꓗꓴꓸ ꓛꓸ ꓡꓰˍ ꓠꓬ ꓟꓲꓽ ꓟꓲ ꓔꓯ ꓟꓽ ꓟꓳ꓿ ꓦ ꓬꓲꓻ ꓗꓷ ꓡꓰ ꓠꓬ ꓦ ꓐ ꓔꓯ ꓟꓽ ꓟꓳ꓿ ꓦ ꓡꓴ ꓗꓷ ꓡꓰ ꓢꓲ ꓣꓳ ꓦ ꓡꓴ ꓔꓯ ꓣꓳ ꓕꓱ ꓡꓱ ꓟꓳ ꓐ ꓡ ꓟ ꓥꓳ꓿ ꓖꓳ ꓡꓱˍ ꓟꓲ ꓪꓴ-ꓢ ꓐꓱ ꓶ ꓠꓬ ꓮ ꓕꓯˍ ꓟꓲ ꓕꓲ ꓡꓰ ꓥ ꓡꓳ ꓥ꓿ ꓪꓴ-ꓢ ꓠꓬ ꓮꓽ ꓠꓱ ꓕꓯ ꓣꓳ ꓡꓲ ꓢꓴ ꓬꓲ ꓪꓴꓸ ꓕꓲ ꓑꓶ ꓗꓪ ꓐꓯ ꓔ ꓟ ꓠꓬ ꓪꓴ-ꓢ ꓠꓬ ꓮ-ꓡ-ꓩ ꓐꓰ ꓳ-ꓟꓲ-ꓗ ꓪꓴ-ꓢ ꓥꓳ꓿ ꓬꓲ ꓪꓴꓸ ꓟ ꓐꓰ ꓡꓳꓹ ꓬꓰˍ ꓟ ꓕꓲ ꓞꓲꓼ ꓕꓲ ꓑ ꓢꓯꓸ ꓔꓬ ꓟ ꓪꓴ-ꓢ ꓥꓳ ꓐꓯˍ ꓟ ꓔꓯ ꓣꓳ ꓠꓲꓹ ꓟ ꓜꓶꓸ ꓜꓶꓸ ꓐꓰ ꓓꓵꓽ ꓙꓽ ꓠ ꓗꓹ꓿ ꓮꓽ ꓠꓱ ꓦꓬꓼ ꓠꓬꓲ ꓗꓪ ꓐꓰ ꓠꓬꓲꓸ ꓟꓲ ꓦꓬꓼ ꓠꓬꓲ ꓗꓪ ꓐꓰ ꓗꓪ ꓛꓲ ꓟꓲ ꓓꓳꓽ ꓙꓳ ꓢꓴ ꓢꓷꓸ ꓠꓲꓹ ꓙꓳ ꓢꓴ ꓮꓽ ꓘꓶꓸ ꓫꓵꓻ ꓘꓪꓽ ꓡꓰ ꓖꓴ꓿ ꓖꓳ ꓡꓱˍ ꓟꓲ ꓪꓴ-ꓢ ꓕꓱ ꓕꓲ ꓣꓳ ꓠꓬ ꓫꓵꓻ ꓟꓽ ꓓ ꓟ ꓪꓴ-ꓢ ꓥ ꓐꓰ 1 ꓕꓲ-ꓟꓳ-ꓕꓲ-ꓪꓴ ꓕꓳ ꓶ 1 ꓕꓱ 17 ꓝꓲ ꓗꓪ ꓕꓱ ꓡꓱ ꓐꓯˍ꓿ ꓖꓳ ꓡꓱ ꓠꓬꓲ ꓟꓲ ꓣꓳ ꓬꓲ ꓪꓴꓸ ꓕꓲ ꓘꓶꓽ ꓢꓳ ꓙ ꓡꓯꓽ ꓘꓳ ꓠꓲꓹ ꓫꓵˍ ꓟ ꓠꓬ ꓪꓴ-ꓢ ꓠꓬ ꓠꓬꓲꓽ ꓞꓲ ꓡꓰ ꓙꓵꓻ ꓢꓯꓸ ꓔꓬ ꓟ ꓕꓲ ꓞꓲꓼ ꓕꓲ ꓑ ꓢꓯꓸ ꓔꓬ ꓟ ꓪꓴ-ꓢ ꓥꓳ ꓐꓯˍ ꓟ ꓖꓳ ꓕꓲ ꓘꓶꓽ ꓔꓯ ꓟꓳꓸ ꓣꓳ ꓓꓵꓽ ꓙ ꓠꓲꓹ ꓫꓵˍ꓿ ꓕꓱ ꓟ ꓔꓯ ꓵ ꓠꓹ ꓟ ꓐꓱ ꓶ ꓠꓬ ꓟꓴꓽ ꓖꓪ ꓕꓳ ꓶ 121 ꓕꓱ 4 ꓝꓲ ꓗꓪ 3 ꓝꓲ ꓐꓰ 4 ꓝꓲ ꓗꓪ ꓕꓱ ꓡꓱ ꓐꓯ ꓐꓷ꓿ ꓠꓴ ꓛꓲ ꓒꓯꓼ ꓔꓯ ꓬꓲ ꓡꓰ ꓟꓽ ꓛꓷꓼ ꓡꓰ ꓝꓲ꓾ ꓠꓴ ꓔꓯ ꓔ ꓙ ꓢꓴ ꓬꓲ ꓠꓬ ꓟꓽ ꓬꓲꓼ ꓟꓶ ꓡꓰ꓿ ꓠꓬꓲ ꓠꓹ ꓬꓲ-ꓢꓷ-ꓡꓰ ꓐꓴ ꓔꓯ ꓔ ꓙ ꓢꓴ ꓠꓬ ꓬꓲꓼ ꓟꓶ ꓪꓴꓸ ꓝꓳꓸ ꓟꓽ ꓕꓳ꓾ ꓬꓲˍ ꓟꓲ ꓟꓽ ꓬꓲꓼ ꓔ꓿ ꓖꓳ ꓡꓱ ꓠꓬꓲ ꓪꓴ-ꓢ ꓠꓬꓲ ꓠꓬꓲꓽ ꓞꓲ ꓡꓰ ꓙꓰ ꓢꓯꓸ ꓔꓬ ꓟ ꓪꓴ-ꓢ ꓥꓳ ꓐꓯ ꓕꓯ ꓠꓬꓲꓸ ꓟꓲ ꓒꓬꓱꓼ ꓡ ꓟ ꓫꓵꓽ ꓪꓴ ꓕꓱ ꓟ ꓔꓯ ꓔꓳꓹ ꓜꓲ ꓕꓯ ꓮ ꓐꓶ ꓪꓴ-ꓢ ꓢꓯꓸ ꓔꓬ ꓐꓯ ꓕꓱ ꓡꓱ ꓟꓽ ꓒꓬꓱꓼ ꓡ ꓓꓳ ꓐꓯˍ ꓟ ꓞꓳ ꓤ ꓐꓴ ꓓꓵꓽ ꓙ ꓟꓬꓽˍ ꓟ ꓓꓵꓽ ꓙ ꓟꓶˍ ꓟ ꓮ ꓡꓲ ꓥ ꓢꓲ ꓪꓽ ꓘꓴ ꓔ ꓟ ꓗꓷ ꓫꓱꓼ ꓡꓱ ꓗꓽ ꓔ ꓗꓷ ꓟ ꓮ ꓡꓲ ꓥ ꓪꓴ-ꓢ ꓟꓽ ꓓ ꓔꓳꓹ ꓡ ꓠꓬ ꓟꓽ ꓑ ꓙꓽˍ ꓥ ꓐꓯˍ ꓟ ꓮ ꓟꓬꓹ ꓫꓵꓽ ꓞꓳ ꓤ ꓪꓽ ꓤ ꓐꓴ ꓕꓱ ꓡꓱ ꓓꓵꓽ ꓙ ꓓꓴ ꓙꓳ꓿ ꓖꓳ ꓡꓱ ꓥ ꓟꓲ ꓪꓴ-ꓢ ꓐꓱ ꓶ ꓠꓬ ꓬꓲꓼ ꓟꓶˍ ꓟ ꓟꓽ ꓙꓳ ꓐꓯˍ ꓥ꓿ ꓮ ꓕꓯˍ ꓟꓲ ꓕꓲ ꓡꓰ ꓥꓳ ꓬꓲꓼ ꓔ ꓖꓶ ꓟꓽ ꓬꓲꓼ ꓔ ꓬꓲꓼ ꓟꓶ ꓖꓶ ꓟꓽ ꓬꓲꓼ ꓪꓴꓸ ꓝꓴꓸ ꓕꓳˍ ꓖꓶ ꓟꓽ ꓙꓳ ꓕꓱ ꓡꓱ ꓐꓯˍ꓿ ꓪꓴ-ꓢ ꓔꓯ ꓠꓬ ꓡꓵꓹ ꓟꓽ ꓛꓵ ꓥ꓾ ꓡꓵꓹ ꓟꓽ ꓛꓵ꓿ ꓪꓴ-ꓢ ꓠꓲꓽ ꓞꓹ ꓔꓴ ꓠꓲꓽ ꓞꓹ ꓔꓴ ꓕꓲ ꓑꓶ ꓟ ꓔꓯ ꓬꓲ ꓙꓻ ꓡꓰ ꓐꓯ ꓟꓽ ꓛꓵ꓿ ꓮ ꓕꓯˍ ꓟꓲ ꓢꓯꓸ ꓔꓬ ꓟ ꓪꓴ-ꓢ ꓥꓳ ꓐꓯˍ꓿ ꓕꓱ ꓟ ꓔꓯ ꓓꓵꓽ ꓙ ꓛꓲ ꓡ ꓠꓹ ꓟ ꓐꓱ ꓶ 1 ꓪ ꓔꓲ ꓕꓳ ꓶ 18 ꓕꓱ ꓗꓪ ꓮꓽ ꓠꓱ ꓗꓪ ꓟ ꓬꓲ-ꓡꓲ-ꓬ ꓐꓰ ꓑ-ꓡꓲ-ꓢꓲ ꓐꓴ ꓔꓯ ꓡꓯꓽ ꓘꓳ ꓟ ꓟꓸ ꓟꓲ ꓖꓳ ꓗꓪ ꓐꓳ ꓔ꓿ ꓮꓸ ꓔꓳꓸ ꓟꓽ ꓛꓴ ꓛꓴ ꓔꓯ ꓡꓯꓽ ꓘꓳ ꓟ ꓟꓸ ꓟꓲ ꓖꓳ ꓗꓪ ꓐꓳ ꓔ꓿ ꓖꓳ ꓕꓯ ꓠꓬ ꓡꓰ ꓐꓯˍ ꓠꓴ ꓪꓽ ꓪꓴ-ꓢ ꓟ ꓔꓯ ꓧꓶꓸ ꓓꓰ ꓓꓰꓽ ꓐꓯ ꓕꓯ ꓠꓬ ꓑ-ꓡꓲ-ꓢꓲ ꓐꓴ ꓐꓯ ꓢꓲ ꓕꓲ ꓠꓬꓲ ꓕꓲ ꓠꓬꓲ ꓓꓰꓽ ꓠꓬꓲ ꓓꓰꓽ ꓖꓶ ꓮ ꓡꓲ ꓟꓽ ꓗꓷ ꓡꓰ ꓠꓯꓼ ꓗꓪ ꓐꓰ ꓟꓶꓽ ꓘꓶꓽ ꓢ ꓙꓵ ꓗꓪ ꓓꓰꓽ ꓪ ꓟꓬ ꓮ ꓡꓲ ꓟꓽ ꓗꓷ ꓡꓰ꓿ ꓮꓸ ꓔꓳꓸ ꓕꓲ ꓟꓽ ꓗꓷ ꓟꓽ ꓛꓴ ꓡ ꓮ ꓡꓲ ꓗꓷ ꓟꓽ ꓗꓷ ꓡꓰ꓿ ꓖꓳ ꓕꓯ ꓠꓬ ꓬꓲ-ꓡꓲ-ꓬ ꓠꓬ ꓡꓰ ꓐꓯ ꓖꓶ꓾ ꓠꓴ ꓪꓽ ꓪꓴ-ꓢ ꓠꓬ ꓫꓵꓽ ꓪꓴ ꓕꓲ ꓫꓵꓽ ꓫꓵꓽ ꓔꓯ ꓓꓵꓽ ꓙ ꓔꓬ ꓡꓰ ꓟꓽ ꓢꓲ ꓪ ꓠꓲꓹ ꓢ ꓪꓽ ꓘꓴ ꓟ꓿ ꓠꓴ ꓪꓽ ꓪꓴ-ꓢ ꓠꓽ ꓓꓵꓽ ꓓꓳ ꓔꓬ ꓡꓰ ꓟꓽ ꓢꓷꓸ ꓟ꓾ ꓠꓴ ꓪꓽ ꓪꓴ-ꓢ ꓠꓽ ꓬꓲꓼ ꓟꓶ ꓔꓬ ꓡꓰ ꓟꓽ ꓢꓷꓸ ꓟ ꓠꓯꓹ ꓞꓹ ꓘꓴ ꓟ ꓐꓯ꓿ ꓧꓪꓽ ꓬꓲ ꓐꓴ ꓬꓲ ꓐꓴ ꓶꓻ ꓑꓹ ꓬꓰ ꓡꓰ ꓠꓲ ꓮꓸ ꓠꓽ ꓜꓽ ꓖꓴ ꓟꓽ ꓓ ꓙꓲ ꓶꓻ ꓑꓹ ꓬꓰ ꓡꓰ ꓠꓲ ꓮꓸ ꓫꓵ ꓟꓽ ꓒꓬꓱꓼ ꓡ ꓕꓲ꓿ ꓮꓸ ꓫꓵ ꓐꓴ ꓓꓴ ꓑꓸ ꓡꓲꓽ ꓢꓲ ꓠꓬꓲ ꓢꓯꓸ ꓔꓬ ꓟ ꓪꓴ-ꓢ ꓟꓽ ꓥ꓿ ꓖꓳ ꓡꓱˍ ꓟꓲ ꓣꓳ ꓣꓱꓽ ꓙ ꓔꓬ ꓟ ꓪꓴ-ꓢ ꓠꓬꓲ ꓢꓯꓸ ꓔꓬ ꓟ ꓪꓴ-ꓢ ꓥ꓿ ꓖꓳ ꓟ ꓐꓴ ꓓꓴ ꓬꓲ ꓐꓱ ꓶ ꓬꓲꓼ ꓟꓶ ꓕꓳꓽˍ ꓟ ꓖꓶ ꓟꓽ ꓙꓳ ꓕꓱ ꓡꓱ ꓐꓯˍ꓿ ꓖꓳ ꓡꓱ ꓠꓬꓲ ꓣꓳ ꓪꓴ-ꓢ ꓠꓬꓲ ꓚꓵ ꓚꓵ ꓮ ꓕꓯꓽ ꓟꓲ ꓢꓯꓸ ꓔꓬ ꓟ ꓪꓴ-ꓢ ꓥ ꓐꓷ꓿ ꓬꓲꓼ ꓟꓶ ꓪꓴꓸ ꓔꓴ ꓕꓳꓽˍ ꓟ ꓖꓶ ꓟꓽ ꓙꓳ꓿ ꓪꓴ-ꓢ ꓬꓲꓼ ꓔ ꓔꓬ ꓙꓳ ꓐꓱ ꓫꓵꓽ ꓖꓶ ꓟꓽ ꓑ ꓙꓽ ꓠꓬꓲ ꓥ꓿ ꓐꓯ ꓠꓲꓹ ꓫꓵˍ ꓟ ꓠꓬꓲ ꓪꓴ-ꓢ ꓠꓬꓲ ꓮ ꓕꓯꓽ ꓟꓲ ꓢꓯꓸ ꓔꓬ ꓟ ꓪꓴ-ꓢ ꓥ ꓐꓷ꓿ 1 ꓣꓳ ꓦ ꓕꓳ ꓶ 1 ꓕꓱ 5 ꓝꓲ ꓗꓪ ꓡꓳꓸ ꓠꓬꓲ ꓕꓯ ꓪꓴ-ꓢ ꓠꓬꓲ ꓠꓬꓲ ꓟꓳꓻ ꓓꓴ ꓥꓳ꓾ ꓠꓯ ꓞꓲꓽˍ ꓟ ꓬꓲ ꓔꓯ ꓔꓯˍ ꓟꓲ ꓟꓽ ꓙꓳ ꓕꓱ ꓡꓱ ꓐꓯˍ꓿ ꓠꓯ ꓞꓲꓽˍ ꓟ ꓔꓯˍ ꓟꓲ ꓟꓽ ꓙꓳ ꓐꓯˍ ꓟ ꓠꓬ ꓝꓴꓲ ꓟꓽ ꓙꓳ ꓐꓯˍ ꓟ ꓬꓲ ꓟꓸ ꓟꓲ ꓕꓱ ꓡꓱ ꓙꓳˍ꓿ ꓖꓳ ꓡꓱ ꓠꓬꓲ ꓪꓴ-ꓢ ꓠꓬ ꓬꓲꓼ ꓖꓶ ꓬꓲꓼ ꓔ ꓟꓽ ꓛꓲ ꓐꓷ꓾ ꓪꓴꓽ ꓖꓶ ꓪꓴꓽ ꓧꓶ ꓟꓽ ꓛꓲ ꓐꓷ꓾ ꓡꓶꓸ ꓑ ꓙꓽˍ ꓟ ꓖꓶ ꓟꓽ ꓙꓳ ꓐꓷ꓾ ꓮ ꓕꓯꓽ ꓟꓲ ꓠꓬꓲ ꓟꓳꓻ ꓓꓴ ꓗꓪ ꓔꓬ ꓢꓲ ꓠꓬꓲ ꓟꓳꓻ ꓓꓴ ꓬꓲ ꓢꓲ ꓒꓽ ꓥ ꓕꓱ ꓡꓱ ꓐꓯˍ꓿ ꓟꓴꓽ ꓖꓪ ꓕꓳ ꓶ 119 ꓕꓱ 105 ꓝꓲꓸ ꓗꓪ ꓥ ꓟꓲ ꓪꓴ-ꓢ ꓬꓲ ꓐꓯ ꓘꓶꓽ ꓠꓬ ꓠꓬꓲ ꓟꓳꓻ ꓓꓴ ꓥ ꓕꓱ ꓡꓱ ꓐꓯˍ꓿ 1 ꓕꓲ-ꓢ-ꓡꓳ-ꓠꓲ-ꓬ ꓕꓳ 5 ꓕꓱ 5 ꓝꓲꓸ ꓗꓪ ꓠꓬ ꓪꓴ-ꓢ ꓬꓲ ꓤ ꓠꓱ ꓐꓴ ꓥ ꓟꓲ ꓠꓬꓲ ꓟꓳꓻ ꓓꓴ ꓤ ꓠꓱ ꓥ ꓡꓳ ꓕꓱ ꓡꓱ ꓐꓯˍ ꓥ꓿ ꓖꓳ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓬ ꓡꓯꓼ ꓒꓯꓹ ꓕꓲ ꓐꓽ ꓠꓯꓸꓼ ꓗꓪ ꓪꓴ-ꓢ ꓖꓶ ꓔ ꓞꓹ ꓐꓷ꓾ ꓬꓰ-ꓢꓴ ꓖꓶ ꓔ ꓞꓹ ꓐꓷ ꓥ ꓠꓬ ꓣꓳ ꓥ ꓟꓲ ꓔ ꓞꓹ ꓟ ꓡꓯꓼ ꓒꓯꓹ ꓕꓲ ꓐꓽ ꓠꓯꓸꓼ ꓗꓪ ꓢꓯꓸ ꓔꓬ ꓟ ꓡꓰ ꓐꓰ ꓕꓱ ꓡꓱ ꓗꓹ ꓥ꓿ ꓖꓳ ꓟ ꓑꓶꓸ ꓓꓴ ꓪꓴ-ꓢ ꓤ ꓠꓱ ꓐꓴ ꓢꓯꓸ ꓔꓬ ꓟ ꓠꓽ ꓞꓳ ꓡꓰ ꓓꓴ ꓟꓽ ꓙꓳ ꓥ꓿ ꓪꓴ-ꓢ ꓠꓬ ꓮ ꓕꓯꓽ ꓟꓲ ꓢꓯꓸ ꓔꓬ ꓟ ꓪꓴ-ꓢ ꓥ ꓠꓬꓲ ꓠꓯꓸ ꓠꓯꓸ ꓫꓵ ꓫꓵ ꓪꓴ-ꓢ ꓐꓯˍ ꓟꓲ ꓣꓳ ꓔꓯ ꓠ ꓠꓹ ꓖꓶ ꓔꓬ ꓥꓳ꓿ ꓟꓳꓼ ꓡꓳ ꓮꓽ ꓘꓶꓸ ꓞꓹ ꓟ ꓠꓯꓸꓼ ꓗꓪ ꓢꓲ ꓢꓲ ꓛꓲ ꓔꓬ ꓔꓬ ꓤ ꓠꓲ ꓪꓴ-ꓢ ꓐꓰ ꓘꓴ ꓔꓬ ꓖꓶ ꓪꓴ-ꓢ ꓠ ꓠꓹ ꓥ꓿ ꓠꓯꓸ ꓠꓯꓸ ꓕꓲ ꓙꓵꓹ ꓗꓪ ꓐꓰ ꓪꓴ-ꓢ ꓔꓯ ꓘꓴ ꓥ ꓟꓲ ꓪꓴ-ꓢ ꓠꓬꓲ ꓠ ꓠꓹ ꓔꓬ ꓟ ꓪꓴ-ꓢ ꓥ꓿ ꓕꓲ ꓧꓪꓹ ꓧꓪ ꓢ ꓗꓪ ꓠꓯꓼ ꓠꓯꓼ ꓕꓲ ꓙꓵꓹ ꓔꓯ ꓕꓲ ꓣꓳ ꓠꓲ ꓫꓸ ꓕꓱ ꓕꓽ ꓣꓳ ꓡꓰ ꓐꓯˍ ꓥ꓿ ꓕꓲ ꓑꓹ ꓢ ꓗꓪ ꓬꓲ ꓟꓶ ꓙꓲ ꓟꓽ ꓢꓷꓸ ꓫꓵ ꓐꓯ ꓢꓲ ꓗ ꓡ ꓡ ꓣꓳ ꓔꓯ ꓠꓴ ꓒꓴ ꓣꓴˍ ꓡꓰ ꓐꓯˍ ꓡ ꓐꓯ ꓔꓯ ꓳ ꓣꓳ ꓫꓵ ꓡꓰ ꓙꓳ ꓚꓰꓼ ꓥ ꓥ꓿ ꓬꓲ ꓔꓯ ꓒꓴ ꓣꓴˍ ꓡꓰ ꓐꓯ ꓠꓴ ꓬꓲ ꓠꓲ ꓱꓽ ꓠꓱ ꓢꓲ ꓕꓱ ꓔꓯ ꓔꓲ ꓑꓸ ꓠꓯꓼ ꓠꓯꓼ ꓕꓲ ꓙꓵꓹ ꓟ ꓡꓰ ꓟ ꓕꓱ ꓡ ꓫꓸ ꓠꓯꓼ ꓠꓴ ꓒꓴ ꓥꓪ ꓔꓴ ꓣꓴˍ ꓡꓰ ꓐꓯˍ ꓡ ꓐꓯ ꓔꓯ ꓳ ꓗꓹ ꓮ ꓔꓯ ꓠꓲꓹ ꓟ ꓟ ꓜꓲꓽ ꓓꓻ ꓬꓲ ꓕꓲ ꓧꓪꓹ ꓧꓪ ꓡ ꓞꓳ ꓕꓲ ꓣꓳ ꓔꓯ ꓫꓸ ꓕꓱ ꓔꓯ ꓕꓲ ꓧꓪꓹ ꓕꓱ ꓡꓰ ꓟꓽ ꓣꓳ ꓡ꓾ ꓠꓬꓲꓽ ꓧꓪꓹ ꓕꓱ ꓡꓰ ꓟꓽ ꓣꓳ꓾ ꓢ ꓧꓪꓹ ꓕꓱ ꓡꓰ ꓟꓽ ꓣꓳ꓿ ꓞꓳ ꓤ ꓕꓲ ꓣꓳ ꓟ ꓬꓲ ꓕꓱ ꓡꓱ ꓩꓴ ꓬꓲ ꓙꓳ ꓬꓲ ꓮꓸ ꓫꓵ ꓐꓴ ꓓꓴ ꓮ ꓡꓲ ꓗꓪ ꓖꓰ ꓔꓬ ꓟꓲ ꓕꓲ ꓧꓪꓹ ꓕꓱ ꓡꓱ ꓦꓶꓽ ꓟ ꓙꓳ꓿ ꓪꓴ-ꓢ ꓠꓬꓲ ꓖꓳ ꓡꓱ ꓟꓽ ꓥ꓿ ꓠꓯꓼ ꓠꓯꓼ ꓘꓴˍ ꓟꓲ ꓪꓴ-ꓢ ꓗꓹ ꓛꓲ ꓣꓳ ꓔꓯ ꓠ ꓠꓹ ꓖꓶ ꓔꓬ꓿ ꓟꓳꓼ ꓡꓳ ꓘꓴˍ ꓟꓲ ꓠꓯꓼ ꓠꓯꓼ ꓕꓲ ꓙꓵꓹ ꓘꓴˍ ꓟꓲ ꓠꓬꓲꓽ ꓙꓵꓹ ꓘꓴˍ ꓟꓲ ꓪꓴ-ꓢ ꓠ ꓠꓹ ꓖꓶ ꓔꓬ ꓟ ꓪꓴ-ꓢ ꓥ ꓢꓲ ꓒꓽ ꓥ ꓐꓯˍ ꓟ ꓕꓽ ꓟꓲ ꓡꓰ ꓝꓲ꓿ ꓖꓳ ꓡꓱ ꓠꓬꓲ ꓪꓴ-ꓢ ꓠꓬꓲ ꓮ ꓕꓯꓽ ꓟꓲ ꓢꓯꓸ ꓔꓬ ꓟ ꓪꓴ-ꓢ ꓥ ꓠꓬꓲ ꓣꓳ ꓥ ꓟꓲ ꓢꓯꓸ ꓔꓬ ꓟ ꓢꓲ ꓒꓽ ꓔꓯ ꓮ ꓕꓯꓽ ꓟꓲ ꓓꓰꓽ ꓪ ꓠꓹ ꓟ ꓕꓽ ꓟꓲ ꓡꓰ ꓝꓲ ꓥ꓿ ꓕꓲ ꓗꓹ ꓕꓲ ꓧꓪꓹ ꓬꓳ-ꓠ ꓠꓬ ꓪꓽ ꓘꓴˍ ꓟ ꓗꓪ ꓮꓽ ꓘꓶꓸ ꓢꓯꓼ ꓐꓽ ꓔꓬ ꓥ꓿ ꓕꓲ ꓗꓹ ꓕꓲ ꓧꓪꓹ ꓠꓬ ꓪꓽ ꓘꓴ ꓠꓹ ꓟ ꓕꓲ ꓧꓪꓹ ꓗꓪ ꓣꓳ ꓖꓶ ꓟꓲ ꓖꓶ ꓟꓲ ꓡꓰ ꓢꓯꓼ ꓐꓽ ꓟ ꓖꓶ ꓕꓱ ꓡꓱ ꓔꓳꓹ ꓜꓳꓽˍ ꓥ꓿ ꓖꓳ ꓡꓱˍ ꓟꓲ ꓪꓴ-ꓢ ꓠꓽ ꓮ ꓕꓯ ꓪꓽ ꓘꓴ ꓡ ꓟꓲ ꓬꓲ ꓠꓬ ꓣꓳ ꓔꓯ ꓠ ꓠꓹ ꓖꓶ ꓔꓬ ꓐꓷ꓿ ꓠꓬꓲ ꓘꓶꓻ ꓕꓲ ꓘꓶꓻ ꓠꓬ ꓪꓴ-ꓢ ꓠꓲꓹ ꓟ ꓠꓬ ꓞꓳ ꓤ ꓔꓯ ꓟꓳꓸ ꓓꓵꓽ ꓙ ꓒꓳꓹ ꓬꓲꓼ ꓡ ꓝꓲ ꓠꓲꓹ ꓫꓵˍ ꓟ ꓠꓲꓹ ꓟ ꓙꓳˍ ꓥ꓿ ꓕꓱ ꓟ ꓠꓬ ꓮ ꓟꓬ ꓟꓽ ꓞꓲ ꓠꓲꓹ ꓟ ꓙꓲ ꓒ ꓕꓲ ꓣꓳ ꓟꓲ ꓠꓯ ꓡ ꓞꓳ ꓔꓯ ꓮ ꓡꓲ ꓓꓽ ꓔꓳꓹ ꓖꓶˍ ꓐꓯˍ ꓟ ꓔꓯ ꓕꓱ ꓡꓱ ꓓꓵꓽ ꓙ ꓛꓲˍ ꓥ ꓥ꓿ ꓪꓴ-ꓢ ꓕꓲ ꓘꓶꓸ ꓙꓲꓻ ꓫꓵꓽ ꓕꓲ ꓣꓳ ꓔꓯ ꓣꓳ ꓕꓱ ꓡꓱ ꓣꓱꓽ ꓙ ꓪ ꓟ ꓑꓶꓸ ꓓꓴ ꓮ ꓟꓬ ꓟꓽ ꓞꓲ ꓗꓹ ꓛꓲ ꓠꓲꓹ ꓗꓪ ꓫꓵ ꓓꓴ ꓙꓳˍ꓿ 2 ꓒꓲ-ꓕꓱ ꓕꓳ ꓶ 3 ꓕꓱ 9 ꓝꓲꓸ ꓗꓪ ꓕꓱ ꓡꓱ ꓐꓯ ꓐꓷ꓿ ꓢꓲ ꓒꓽ ꓡ ꓙ ꓟꓳꓸ ꓔ ꓟ ꓠꓬ ꓡꓶꓻ ꓡꓰꓳ ꓐꓰ ꓓꓵꓽ ꓙ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓠꓴ ꓪꓽ ꓕꓲ ꓣꓳˍ ꓟꓲ ꓟꓽ ꓟꓶ ꓡꓰ ꓠꓹ ꓟ ꓮꓽ ꓙꓵ ꓢꓴ ꓔꓯ ꓓꓵꓽ ꓙ ꓒꓳꓹ ꓬꓲꓼ ꓡ ꓝꓲ ꓠꓲꓹ ꓫꓵˍ ꓠꓬꓲ ꓬꓲ ꓠꓲꓹ ꓟ ꓫꓵ ꓖꓶ ꓔꓬ ꓟ ꓥ ꓡꓳ꓿ ꓕꓲ ꓪꓴ-ꓢ ꓠꓽ ꓠꓲꓹ ꓟ ꓫꓵ ꓢꓴ ꓥ ꓐꓷ꓿ ꓬꓳ-ꓠ ꓠꓲꓹ ꓟ ꓫꓵ ꓟꓽ ꓘꓳ ꓡ ꓟ ꓥ꓿ ꓮ ꓟꓶ ꓕꓲ ꓧꓪꓹ ꓠꓬꓲ ꓠꓴ ꓠꓻ ꓡꓰˍ ꓥꓳ ꓞꓳ ꓕꓲ ꓐꓯ ꓚꓰꓼˍ ꓥ꓿ ꓮ ꓟꓶ ꓠꓬꓲꓽ ꓧꓪꓹ ꓙꓳ ꓥ꓿ ꓮ ꓟꓶ ꓕꓲ ꓧꓪꓹ ꓠꓬꓲ ꓠꓴ ꓠꓻ ꓡꓰˍ ꓥꓳ꓿ ꓞꓳ ꓠꓲꓹ ꓟ ꓫꓵ ꓟꓽ ꓐ ꓡ ꓡꓯ꓿ ꓥ ꓠꓲꓹ ꓟ ꓫꓵ ꓟꓽ ꓐ ꓡ꓿ ꓖꓳ ꓡꓱ ꓟꓲ ꓪꓴ-ꓢ ꓠꓬ ꓣꓳ ꓕꓱ ꓗꓪ ꓐꓯ ꓠꓬ ꓞꓳ ꓤ ꓐꓴ ꓕꓲ ꓐꓱ ꓓꓵꓽ ꓙˍ ꓟ ꓡꓰ ꓐꓰ ꓦꓬꓼ ꓠꓬꓲ ꓡꓶꓻ ꓡꓰꓳ ꓫꓵꓽ ꓟꓽ ꓥ ꓐꓯˍ꓿ ꓠꓬꓲꓸ ꓟꓲ ꓦꓬꓼ ꓠꓬꓲ ꓗꓪ ꓬꓲ ꓫꓵꓹ ꓙꓲ ꓔꓶ ꓔ ꓮ ꓐꓶ ꓡꓳ ꓗꓶꓸ ꓟ ꓧꓳꓸ ꓩꓴ ꓡ ꓥ ꓢꓶ ꓮ ꓡꓲ ꓥ ꓢꓶ ꓐꓰ ꓕꓱ ꓣꓳ ꓖꓶˍ ꓟꓲ ꓕꓱ ꓡꓱ ꓓꓵꓽ ꓙ ꓔꓬ꓿ ꓖꓳ ꓡꓱˍ ꓟꓲ ꓪꓴ-ꓢ ꓕꓳ ꓶ ꓗꓪ ꓐꓯ ꓠꓬ ꓦꓬꓼ ꓠꓬꓲ ꓔꓯ ꓟꓳꓸ ꓠꓴ ꓠꓬ ꓮꓸ ꓫꓵ ꓕꓽ ꓞꓲ ꓦꓬꓼ ꓠꓬꓲ ꓟ ꓠꓬ ꓥꓪ ꓗꓪꓽ ꓫꓵꓽ ꓔꓬ ꓥ ꓐꓯ ꓬꓰ ꓥ꓿ ꓦꓬꓼ ꓠꓬꓲ ꓟ ꓥꓪ ꓗꓪꓽ ꓫꓵꓽ ꓥ꓿ ꓠꓴ ꓪꓽ ꓠꓽ ꓙꓲ ꓓꓴˍ ꓡꓰ ꓬꓰ ꓟꓲꓽ ꓬꓰ ꓓꓴˍ ꓡꓰ ꓬꓰ ꓥꓪ ꓐꓱ ꓶ ꓢꓯꓸ ꓔꓬ ꓟ ꓡꓰ ꓬꓰ ꓕꓱ ꓡꓱ ꓐꓯˍ꓿ ꓖꓳ ꓡꓱ ꓠꓬꓲ ꓦꓬꓼ ꓠꓬꓲ ꓔꓯ ꓟꓳꓸ ꓠꓬ ꓗꓪꓽ ꓫꓵꓽ ꓢꓴ ꓠꓬ ꓣꓳ ꓐꓹ ꓐ ꓪꓴ-ꓢ ꓥ ꓥ꓿ ꓖꓳ ꓡꓱ ꓠꓬꓲ ꓣꓳ ꓔꓯ ꓠꓬ ꓦꓬꓼ ꓠꓬꓲ ꓡꓶꓻ ꓡꓰꓳ ꓐꓰ ꓓꓵꓽ ꓙ ꓢꓴ ꓙꓳˍ ꓟ ꓡꓰ ꓖꓳ ꓡꓱ ꓟꓽ ꓥ ꓟ꓿ ꓠꓴ ꓪꓽ ꓕꓲ ꓣꓳ ꓔꓯˍ ꓟꓲ ꓟꓽ ꓟꓶꓽ ꓡꓰ ꓠꓹ ꓟ ꓐꓱ ꓓꓵꓽ ꓙ ꓒꓳꓹ ꓬꓲꓼ ꓡ ꓝꓲ ꓠꓲꓹ ꓫꓵˍ ꓥ꓿ ꓕꓱ ꓟ ꓠꓬ ꓪꓴ-ꓢ ꓠꓲꓹ ꓟ ꓣꓳ ꓔꓯ ꓟꓳꓸ ꓐꓯ ꓟꓸ ꓖꓶ ꓡ ꓐꓷ꓿ ꓮꓽ ꓠꓱ ꓠꓴ ꓪꓽ ꓦꓬꓼ ꓠꓬꓲ ꓗꓪ ꓓꓵꓽ ꓙ ꓛꓲˍ꓿ ꓠꓴ ꓪꓽ ꓦꓬꓼ ꓠꓬꓲ ꓗꓪ ꓠꓬ ꓦꓲ ꓡꓲ ꓖꓶ ꓮꓽ ꓙꓵ ꓫꓬꓹ ꓓꓳ ꓪ꓿ ꓮ ꓡꓲ ꓖꓶ ꓕꓲ ꓠꓬꓲ ꓠꓬꓲ ꓫꓵꓽ ꓠꓬꓲ ꓗꓪ ꓛꓲ ꓫꓱꓼ ꓡꓱꓼ ꓗ ꓔ ꓖꓶ ꓟ ꓖꓶ ꓠꓴ ꓪꓽ ꓖꓶ ꓟꓶꓽ ꓝꓲ ꓚꓵ ꓠꓲ ꓓꓵꓽ ꓙ ꓠꓬ ꓐꓷ ꓖꓶ ꓫꓵꓽ ꓮ ꓡꓲ ꓐꓯ ꓦꓲ ꓟ ꓫꓬꓹ ꓓꓳ ꓟꓵꓽ ꓟꓶ ꓙ ꓟꓴ ꓟꓯ ꓮ ꓡꓲ ꓟꓲ ꓐꓯ ꓟꓶꓽ ꓝꓲ ꓚꓵ ꓠꓲ ꓓꓵꓽ ꓙ ꓠꓬ ꓟꓽ ꓢꓷ꓿ ꓖꓳ ꓡꓱ ꓟꓲ ꓕꓱ ꓦꓲ ꓡꓲ ꓓꓽ ꓟ ꓫꓬꓹ ꓓꓳ ꓗꓸ ꓠꓲ ꓙꓱꓽ ꓤ ꓢꓯꓸ ꓫꓵꓽ ꓠꓴ ꓪꓽ ꓕꓲ ꓦꓲ ꓮꓽ ꓙꓵ ꓓꓵꓽ ꓖꓶ ꓠꓲ ꓫꓵꓽ ꓠꓬꓲ ꓔꓯ ꓔꓬ ꓢ ꓪꓰ ꓕꓱ ꓪꓴ-ꓢ ꓠꓲꓹ ꓟ ꓫꓵˍ ꓟ ꓔꓱꓹ ꓠꓬꓲ ꓟ ꓣꓳ ꓠꓯꓹ ꓐꓯ ꓠꓴ ꓪꓳ ꓠꓲꓹ ꓢ ꓫꓬꓹ ꓓꓳ ꓕꓽ ꓐꓰ ꓬꓲ ꓓꓰ ꓖꓽ ꓥꓳ꓿ ꓖꓳ ꓡꓱ ꓥ ꓟꓲ ꓪꓴ-ꓢ ꓠꓽ ꓫꓵꓽ ꓠꓬꓲ ꓓꓰ ꓡꓳꓸ ꓠꓬꓹ ꓢꓲ ꓥ꓿ ꓠꓲꓹ ꓟ ꓘꓶꓸ ꓫꓵꓻ ꓢꓴ ꓥ ꓐꓷˍ꓿ ꓮ ꓟꓬ ꓟꓽ ꓞꓲ ꓫꓵˍ ꓥ꓿ ꓖꓳ ꓡꓱ ꓟꓲ ꓣꓳ ꓡꓳ ꓞꓳ ꓠꓲꓹ ꓟ ꓫꓵˍ ꓟ ꓡꓰ ꓟꓽ ꓥ ꓟ꓿ ꓣꓳ ꓠꓽ ꓬꓲ ꓙꓶꓻ ꓕꓲ ꓟ ꓡꓰ ꓫꓵꓽ ꓫꓵ ꓥ ꓔꓯ ꓥꓪꓽ ꓧꓪ ꓞꓳ ꓡꓰ ꓛꓳꓽ ꓧꓪ ꓕꓲ ꓧꓪ ꓠꓬ ꓡꓰ ꓖꓶ ꓮꓸ ꓔꓳꓸ ꓕꓲ ꓕꓶꓻ ꓓꓳ ꓩꓴ ꓡ ꓟ ꓡꓰ ꓐꓰ ꓡ ꓥꓳ ꓐꓯˍ ꓟ ꓞꓳ ꓠꓲꓹ ꓟ ꓙꓳ꓿ ꓪꓴ-ꓢ ꓠꓲꓹ ꓟ ꓫꓵˍ ꓟ ꓠꓽ ꓞꓳ ꓤ ꓐꓴ ꓕꓲ ꓠꓬꓲ ꓡꓰ ꓕꓲ ꓠꓬꓲ ꓬꓲꓻ ꓛꓬ ꓗꓷ ꓟ ꓠꓽ ꓮ ꓟꓬ ꓫꓵꓽ ꓥ ꓟ ꓣꓳ ꓢꓷꓸ ꓖꓶ ꓟꓽ ꓓ ꓥ꓿ ꓕꓲ ꓠꓬꓲ ꓣꓳ ꓡꓰ ꓕꓲ ꓠꓬꓲ ꓛꓬ ꓗꓷ ꓞꓳ ꓤ ꓪꓽ ꓤ ꓕꓱ ꓡꓱ ꓗꓹ ꓥꓳ꓿ ꓖꓳ ꓡꓱ ꓟꓲ ꓪꓴ-ꓢ ꓠꓬ ꓠꓲꓹ ꓟ ꓫꓵˍ ꓟ ꓠꓬ ꓣꓳ ꓔꓯ ꓟꓳꓸ ꓠꓲꓹ ꓟ ꓘꓳꓼ ꓔꓬ ꓥ꓾ ꓣꓳ ꓔꓯ ꓟꓳꓸ ꓠꓲꓹ ꓟ ꓠꓻ ꓔꓬ ꓥ꓾ ꓣꓳ ꓔꓯ ꓟꓳꓸ ꓠꓲꓹ ꓟ ꓠꓯꓸ ꓗꓪ ꓘꓳꓼ ꓔꓬ ꓠꓬ ꓥꓪ ꓤ ꓠꓱ ꓠꓴ ꓟ ꓠꓲꓹ ꓟꓲ ꓟꓽ ꓙꓳ ꓫꓸ ꓠꓯ ꓜꓳꓽ ꓡ ꓥ ꓥ꓾ ꓠꓲꓹ ꓟꓲ ꓟꓽ ꓙꓳ ꓪ ꓠꓬꓲ ꓜꓳꓽ ꓡ ꓥ꓾ ꓠꓲꓹ ꓟ ꓫꓵ ꓖꓶ ꓔꓬ꓿ ꓖꓳ ꓡꓱ ꓠꓬꓲ ꓪꓴ-ꓢ ꓠꓲꓹ ꓟ ꓠꓽ ꓮ ꓟꓬ ꓟꓽ ꓞꓲ ꓠꓲꓹ ꓟ ꓫꓵ ꓖꓶ ꓔꓬ꓿ ꓖꓳ ꓡꓱ ꓥ ꓟꓲ ꓫꓵꓽ ꓠꓬꓲ ꓡꓳ ꓗꓸ ꓠꓯꓸ ꓠꓬ ꓪꓴ-ꓢ ꓟꓽ ꓩꓴ ꓠꓬꓹ ꓐꓴ ꓕꓰ꓿ ꓖꓳ ꓕꓯ ꓠꓬ ꓟꓲ ꓠꓯ ꓗꓪ ꓐꓰ ꓥ ꓟꓲ ꓬꓲꓻ ꓙꓬ ꓓꓳ ꓡ꓿ ꓠꓬꓲ ꓠꓬꓲ ꓪꓴ-ꓢ ꓠꓲ ꓟꓴꓽ ꓗꓪ ꓗꓹ ꓘꓶꓽ ꓥ ꓟꓲ ꓮ ꓙꓵ ꓟ ꓐꓲꓼ ꓩꓴ ꓡ ꓢꓲ 40 ꓦꓬꓼ 40 ꓠꓬꓲ ꓗꓷ ꓡꓰ ꓠꓬ ꓟꓲ ꓠꓯ ꓗꓪ ꓟ ꓢꓯꓸ ꓫꓵꓽ ꓐꓰ ꓙꓳ ꓫꓵꓽ ꓮꓽ ꓙꓵ ꓟꓶꓽ ꓡꓰ ꓖꓳ ꓪ꓿ ꓟ-ꓕꓲ-ꓕꓳ ꓶ 24 ꓕꓱ 37 ꓗꓪ ꓐꓰ 39 ꓝꓲꓸ ꓗꓪ ꓕꓱ ꓡꓱ ꓐꓯˍ꓿ ꓞꓳ ꓤ ꓪꓽ ꓤ ꓕꓲ ꓜꓴꓻ ꓟ ꓠꓯꓼ ꓠꓯ ꓬꓲ ꓟꓶꓽ ꓗꓪ ꓛꓲ ꓖꓶ ꓠꓲ ꓪꓴ-ꓢ ꓔꓯ ꓟꓳꓸ ꓠꓽ ꓠꓲꓹ ꓟ ꓠꓽ ꓟꓽ ꓥꓳ ꓫꓬꓼ ꓐꓷ꓿ ꓟꓽ ꓧꓹ ꓟ ꓗꓪ ꓝꓴꓲ ꓡꓰ ꓬꓲ ꓪꓽ ꓠꓲꓹ ꓟ ꓔꓯ ꓟꓶꓸ ꓫꓵ ꓝꓲ ꓐꓷˍ ꓕꓰ꓾ ꓝꓴꓲ ꓡꓰ ꓬꓲ ꓪꓽ ꓠꓲꓹ ꓟ ꓔꓯ ꓟꓶꓸ ꓫꓵ ꓝꓲ ꓟ ꓐꓴ ꓓꓴ ꓪꓴ-ꓢ ꓚꓱꓹ ꓙꓲˍ ꓟ ꓚꓱꓹ ꓟꓳꓻ ꓟꓽ ꓘꓴ ꓐꓷ꓿ ꓟ-ꓕꓲ-ꓕꓳ 24 ꓕꓱ 37 ꓝꓲꓸ ꓗꓪ ꓕꓱ ꓡꓱ ꓐꓯ ꓮꓽ ꓘꓶꓸ ꓓꓵꓽ ꓙ ꓟꓶˍ ꓥ꓿ 24 ꓕꓱ 37 ꓝꓲꓸ ꓗꓪ ꓠꓴ ꓪꓽ ꓦꓬꓼ ꓠꓬꓲ ꓗꓪ ꓮ ꓡꓲ ꓥ ꓠꓬ ꓡ ꓞꓳ ꓮ ꓐꓲ ꓡ ꓟ ꓦꓬꓼ ꓠꓬꓲ ꓗꓪˍ ꓟꓲ ꓖꓳ ꓡꓱ ꓗꓹ ꓥꓳ꓿ ꓟꓵꓽ ꓟꓽ ꓟꓶꓸ ꓟꓲ ꓟꓽ ꓟꓶꓸ ꓢꓰꓽ ꓕꓯ ꓟ ꓦꓬꓼ ꓠꓬꓲ ꓗꓪ ꓐꓰ ꓠꓴ ꓪꓽ ꓠꓬ ꓦꓲ ꓡꓲ ꓓꓽ ꓟ ꓓꓵꓽ ꓡꓰˍ ꓟ ꓦꓬꓼ ꓠꓬꓲ ꓗꓪ ꓛꓲ ꓬꓲ ꓪꓽ ꓠꓬ ꓜꓽ ꓠꓬꓲ ꓓꓳ ꓠꓬꓲ ꓜꓽ ꓟꓶ ꓘꓳ ꓠꓬꓲ ꓮꓸ ꓟꓲꓽ ꓩꓴ ꓠꓬꓲ ꓬꓰ ꓢꓲ ꓟꓵꓽ ꓟꓶꓸ ꓟꓲ ꓟꓶꓸ ꓡ ꓢꓲ ꓠꓬꓲ ꓬꓲ ꓪꓽ ꓮꓽ ꓙꓵ ꓢꓴ ꓔꓯ ꓐꓴ ꓔꓯꓹ ꓙꓰ ꓗꓪ ꓛꓲ ꓬꓲ ꓪꓽ ꓟꓽ ꓧꓪꓸ ꓛꓲ ꓡ꓿ ꓡ ꓞꓳ ꓮ ꓐꓲ ꓡ ꓟ ꓦꓬꓼ ꓠꓬꓲˍ ꓟꓲ ꓖꓳ ꓟ ꓡꓰ ꓐꓰ ꓗꓹ ꓥꓳ꓿ ꓮ ꓠꓯ ꓬꓲ ꓟꓶ ꓮꓽ ꓡ ꓫꓵ ꓡꓳ ꓢꓲ ꓕꓳ ꓛꓲ ꓡ ꓖꓶ ꓠꓲ ꓫꓬꓻ ꓑꓯꓸ ꓟ ꓔꓯ ꓠꓲ ꓪꓽ ꓑꓯꓸ ꓟ ꓔꓯ ꓩꓴ ꓗ ꓠꓬꓲ ꓕꓯ ꓥ꓿ ꓮꓽ ꓙꓵ ꓟ ꓕꓽ ꓕꓽ ꓟꓶ ꓡ ꓖꓶ ꓮ ꓟꓶ ꓕꓲ ꓗꓶꓸ ꓓꓳ ꓢ ꓠꓲ ꓟ ꓦ ꓠꓲ ꓗꓰ ꓟ ꓕꓲ ꓗꓶꓸ ꓩꓴ ꓢ ꓠꓲ ꓟ ꓫꓬꓻ ꓑꓯꓸ ꓔꓯ ꓔꓽ ꓪ ꓗꓹ ꓢꓲ ꓡꓰ ꓟ ꓫꓬꓻ ꓡꓰ ꓠꓲ ꓪꓴꓸ ꓗꓪ ꓮ ꓡꓲ ꓐꓯ ꓓꓳ ꓓꓳ ꓐꓯ ꓙꓳ ꓬꓲ ꓓꓳ ꓓꓳ ꓡꓰ ꓟ ꓗꓷ ꓜꓽ ꓠꓬꓲ ꓓꓳ ꓠꓬꓲ ꓟ ꓟꓽ ꓠꓹ ꓐꓱ ꓡ ꓗꓹ ꓕꓱ ꓮꓽ ꓙꓵ ꓟ ꓟꓶ ꓫꓵ ꓡ ꓖꓶ ꓡꓯꓼ ꓐꓰ ꓘꓰꓼ ꓘꓰꓼ ꓖꓶ ꓬꓲ ꓜꓽ ꓓꓴ ꓟ ꓬꓲ ꓓꓳ ꓓꓴ ꓟ ꓔꓯ ꓠꓲ ꓣꓱꓽ ꓟ ꓪ ꓢꓲ ꓕꓲ ꓠꓬꓲ ꓙ ꓬꓰ ꓟꓸ ꓒ ꓒꓲ-ꓡꓲ-ꓟꓴ ꓥꓪ ꓫꓵꓸ ꓖꓶ ꓕꓲ ꓐꓯ ꓪ ꓔꓬ ꓙꓲ ꓔꓬ ꓖꓶ ꓓꓽ ꓞꓳ ꓤ ꓠꓽ ꓢꓴ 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 ꓔ ꓓꓽ ꓮ ꓠꓯ ꓞꓳ ꓪ ꓕꓲ ꓜꓴ ꓟ ꓬꓲ ꓟꓷꓽ ꓠꓷꓹ ꓪꓰ ꓔꓯ ꓫꓵꓻ ꓡ ꓠꓹ ꓟ ꓟꓽ ꓜꓽ ꓐꓯ ꓫꓵꓻ ꓡ ꓠꓹ ꓕꓱ ꓬꓲ ꓟꓷꓽ ꓠꓷꓹ ꓪ ꓕꓲ ꓟ ꓓꓱ ꓪ ꓕꓱ ꓮ ꓡꓲ ꓪꓴꓽ ꓢꓴ ꓪꓴꓽ ꓢꓴ ꓚꓬ ꓒꓷꓹ ꓕꓲ ꓔ ꓡ ꓞꓳ ꓫꓬꓹ ꓐꓯ ꓜꓽ ꓘꓶꓽ ꓕꓲ ꓫꓬꓹ ꓟ ꓕꓲ ꓐꓯ ꓪ ꓗꓷ ꓪ ꓥꓳ꓿ ꓙꓲˍ ꓟ ꓠꓽ ꓜꓽ ꓠꓽ ꓔ ꓠꓯ ꓥ꓿ ꓖꓳ ꓡꓱ ꓟꓲ ꓠꓴꓽ ꓪꓽ ꓦꓬꓼ ꓠꓬꓲ ꓗꓪ ꓞꓳ ꓤ ꓐꓴ ꓠꓬ ꓟ ꓥ꓿ ꓟꓽ ꓧꓹ ꓟ ꓬꓲ ꓫꓵꓹ ꓙꓰ ꓥ꓿ ꓜꓽ ꓟꓶ ꓩꓴ ꓠꓬ ꓮꓸ ꓟꓲꓽ ꓫꓴ ꓠꓬꓲ ꓩꓴ ꓑ ꓡꓯꓽ ꓧꓳ ꓠꓬꓲ ꓜꓽ ꓗꓹ ꓓꓳ ꓗꓹ ꓬꓰˍ ꓟ ꓠꓽ ꓬꓲ ꓡꓯꓸ ꓐꓰ ꓘꓰꓽ ꓘꓰꓽ ꓡꓳꓹ ꓬꓰ ꓖꓶ ꓪꓴꓸ ꓓꓵ ꓡꓳꓹ ꓬꓰ ꓖꓶ ꓪꓴꓸ ꓓꓵ ꓢꓰ ꓡꓯꓼ ꓡꓳꓹ ꓬꓰ ꓖꓶ ꓪꓴꓸ ꓠꓲꓹ ꓟ ꓟ ꓟꓽ ꓡꓶꓸ ꓙꓰ ꓕꓯ ꓠꓲꓹ ꓟ ꓟꓲ ꓥꓶˍ ꓟ ꓗꓪ ꓐꓰ ꓠꓲꓹ ꓪ ꓠꓲꓹ ꓟ ꓔꓯ ꓡꓰ ꓟ ꓑꓶꓸ ꓓꓴ ꓪꓴ-ꓢ ꓠꓬ ꓬꓲ ꓪꓽ ꓔꓯ ꓐꓯ ꓟꓴ ꓘꓶꓽ ꓠ ꓗꓷ ꓡ ꓟ ꓠꓽ ꓕꓱ ꓟ ꓑꓶꓸ ꓓꓴ ꓥ ꓐꓷˍ꓿ ꓖꓳ ꓟ ꓑꓶꓸ ꓓꓴ ꓬꓲꓼ ꓤ ꓠꓬꓲ ꓤ ꓐꓴ ꓪꓴ-ꓢ ꓠꓽ ꓠꓲꓹ ꓟ ꓫꓵ ꓖꓶˍ ꓟꓲ ꓞꓳ ꓤ ꓐꓴ ꓕꓱ ꓟ ꓔꓯ ꓙꓽ ꓜꓲꓼ ꓟꓽ ꓗꓴ꓿ ꓪꓴ-ꓢ ꓠꓽ ꓠꓲꓹ ꓟ ꓫꓵ ꓔꓬ ꓟꓲ ꓞꓳ ꓤ ꓐꓴ ꓠꓬ ꓪꓴ-ꓢ ꓬꓲ ꓡꓰ ꓮ ꓡꓲ ꓐꓰ ꓞꓲꓼ ꓬꓲ ꓙꓳˍ ꓟ ꓫꓸ ꓟꓳ ꓠꓲꓹ ꓮ ꓡꓲ ꓙꓳˍ ꓟ ꓔꓯ ꓞꓳ ꓤ ꓐꓴ ꓠꓬ ꓙꓽ ꓜꓲꓼ ꓟꓽ ꓗꓴ ꓕꓱ ꓡꓱ ꓗꓹ ꓫꓵꓽ ꓥ ꓐꓷˍ ꓥ꓿ ꓢꓳ-ꓓꓳ-ꓟ ꓐꓰ ꓳ-ꓟꓷ-ꓡ ꓔꓯˍ ꓟꓲ ꓡꓳꓸ ꓠꓬꓲ ꓬꓲ-ꓚꓲ-ꓪꓴ-ꓕꓴ 18 ꓕꓱ 20 ꓝꓲ ꓗꓪ ꓐꓯ ꓠꓬ ꓬꓲ ꓪꓽ ꓔꓯ ꓗꓳꓹ ꓘꓶꓽ ꓟ ꓮꓽ ꓘꓶꓸ ꓪꓴꓽˍ ꓥ ꓐꓯˍ꓿ ꓖꓯ ꓬꓲ ꓪꓽ ꓔꓯ ꓗꓳꓹ ꓘꓶꓽ ꓟ ꓬꓲ ꓪꓽ ꓔꓯ ꓗꓳꓹ ꓘꓶꓽ ꓟ ꓮꓽ ꓘꓶꓸ ꓪꓴꓽˍ ꓕꓯ ꓖꓯ ꓢꓳ-ꓓꓳ-ꓟ ꓐꓴ ꓳ-ꓟꓷ-ꓡ ꓔꓯ ꓗꓳꓹ ꓔ ꓟ ꓕꓱ ꓦꓰꓼ ꓦ ꓟ ꓫꓵꓽ ꓠꓬꓲ ꓟ ꓔꓯ ꓗꓳꓹ ꓦ ꓐꓴ ꓟ ꓖꓰ ꓠ ꓡꓳ ꓐꓯ ꓢꓲ ꓕꓱ ꓡꓱ ꓟꓽ ꓬꓰˍ ꓐꓯˍ꓿ ꓗꓳꓹ ꓘꓶꓽ ꓟ ꓙꓳˍ ꓖꓶ ꓗꓳꓹ ꓘꓶꓽ ꓟ ꓐꓳ ꓔ ꓖꓶ ꓗꓳꓹ ꓘꓶꓽ ꓟ ꓫꓸ ꓕꓱ ꓡ ꓖꓶ ꓠꓲ ꓮ ꓡꓲ ꓥ ꓟꓽ ꓥ ꓟ ꓔꓯ ꓛꓳ ꓢꓯꓼ ꓟꓽ ꓥ꓿ ꓗꓳꓹ ꓘꓶꓽ ꓠꓽ ꓙꓳˍ ꓥꓳ꓿ ꓖꓳ ꓡꓱ ꓟ ꓮ ꓡꓲ ꓥ ꓟꓽ ꓥ ꓟ ꓔꓯ ꓚꓬꓹ ꓠꓬꓲ ꓢꓲ ꓓꓽ ꓠꓴ ꓠꓽ ꓐꓱ ꓡ ꓡ ꓑꓲꓹ ꓕꓴ ꓠ ꓗꓪ ꓛꓲ ꓥꓶˍ ꓟ ꓐꓲ ꓡ ꓕꓯ ꓬꓲ ꓪꓽ ꓬꓲ ꓪꓴꓻ ꓬꓲ ꓗꓷ ꓙꓱ ꓢꓲ ꓠꓯꓼ ꓗꓪ ꓛꓲ ꓥꓶˍ ꓟ ꓟꓲꓽ ꓬꓰ ꓠꓹ ꓟ ꓐꓱ ꓐꓲ ꓡꓰ ꓪ꓿ ꓖꓳ ꓡꓱ ꓠꓬꓲ ꓬꓲ ꓪꓽ ꓔꓯ ꓐꓯ ꓟꓴ ꓘꓶꓽ ꓠꓹ ꓟ ꓮꓸ ꓔꓳꓸ ꓗꓪ ꓐꓰ ꓐꓯ ꓟꓴ ꓘꓶꓽ ꓠꓹ ꓟ ꓕꓱ ꓟ ꓑꓶꓸ ꓓꓴ ꓥꓳ꓿ ꓪꓴ-ꓢ ꓠꓽ ꓠꓲꓹ ꓟ ꓫꓵˍ ꓟ ꓔꓯ ꓢꓷ ꓪ ꓓꓻ꓿ ꓗꓳꓹ ꓘꓶꓽ ꓪꓴꓽˍ ꓐꓯ ꓡꓰ ꓕꓲ ꓕꓶˍ ꓟꓽ ꓬꓰ ꓢꓲ ꓐꓷ꓿ ꓮ ꓡꓲ ꓥ ꓐꓯ ꓟ ꓗꓸ ꓚꓲ ꓠꓹ ꓟ ꓖꓳ ꓡꓱ ꓠꓬꓲ ꓗꓸ ꓚꓲ ꓕꓱ ꓟ ꓗꓹ ꓘꓶꓻ ꓣꓳ ꓚꓲ ꓣꓳ ꓐꓷ꓿ ꓖꓳ ꓡꓱ ꓠꓬꓲ ꓫꓸ ꓪ ꓕꓲ ꓟꓶꓽ ꓘꓶꓽ ꓕꓱ ꓐꓯ ꓡꓰ ꓕꓳ ꓕꓲ ꓚꓳ ꓟ ꓔꓯ ꓖ ꓟꓽ ꓟꓶ ꓕꓲ ꓐꓯ ꓚꓰ ꓥ ꓥ꓿ ꓖꓳ ꓟ ꓐꓴ ꓗꓸ ꓚꓵ ꓕꓲ ꓟ ꓠꓽ ꓘꓶ ꓣꓳ ꓚꓬ ꓐꓷ꓿ ꓪꓴ-ꓢ ꓥ ꓟꓲ ꓮꓽ ꓔꓳ ꓔꓳ ꓟꓽ ꓬꓰ ꓐꓷ꓿ ꓗꓸ ꓚꓵ ꓧꓪ ꓣꓳ ꓟꓲꓽ ꓬꓰ ꓫꓵꓽ ꓥ ꓐꓷ ꓡꓯ꓿ ꓖꓳ ꓟ ꓐꓴ ꓓꓳ ꓮꓸ ꓫꓵ ꓥ ꓟꓲ ꓗꓸ ꓚꓵ ꓬꓰ ꓡꓯꓽ ꓘꓳ ꓟ ꓠꓽ ꓮꓽ ꓘꓶꓸ ꓒꓵꓽ ꓟ ꓕꓲ ꓫꓵꓽ ꓥ ꓐꓷ ꓥ꓿ ꓝꓮꓲ ꓠꓬꓲ ꓠꓲ-ꓠꓲ-ꓪꓰ ꓡꓳ ꓒꓱ ꓔꓯ ꓟꓲ ꓓꓵꓽ ꓙ ꓠꓬꓲ ꓪꓴ-ꓢ ꓠꓬ ꓬꓲ ꓪꓽ ꓔꓯ ꓟꓶ ꓐꓯ ꓟꓶ ꓝꓲ ꓓꓰ ꓖꓽ ꓥꓳ ꓡꓯ꓿ ꓕꓲ ꓠꓬ ꓐꓶꓽ ꓞꓳ ꓬꓲ-ꓢꓷ-ꓡꓰ ꓔꓯ ꓔꓳ ꓒ ꓟ ꓥ ꓠꓬ ꓪꓴ-ꓢ ꓔꓯ ꓟꓽ ꓢꓷꓸ ꓢꓴ ꓔꓲ ꓫꓬꓹ ꓥꓪ ꓠꓲ ꓕꓲ ꓙꓳ ꓟꓶ ꓝꓲ ꓟ ꓓꓰ ꓥꓳ꓿ ꓪꓴ-ꓢ ꓕꓱ ꓡꓱ ꓟꓽ ꓐꓯ꓿ ꓬꓲ ꓪꓽ ꓥꓶˍ ꓟ ꓗꓴꓷꓼ ꓬꓲ ꓪꓽ ꓥꓶˍ ꓟ ꓡ ꓞꓳ ꓬꓰ ꓔꓬ ꓟ ꓠꓬ ꓪꓴ-ꓢ ꓢꓷꓸˍ ꓥ ꓐꓯˍ꓿ ꓖꓳ ꓡꓱ ꓟꓲ ꓪꓴ-ꓢ ꓠꓬ ꓙꓳ ꓮ ꓡꓲ ꓐꓯ ꓥꓪ ꓐꓱ ꓞꓯꓼ ꓡꓱ ꓟ ꓙꓳ ꓙꓳ ꓙꓰ ꓢꓲ ꓢꓲ ꓠꓲ ꓬꓳ-ꓠ ꓔꓯ ꓕꓲ ꓧꓪ ꓖꓰ ꓝꓲˍ ꓢꓲ ꓮ ꓐꓳ ꓠꓴ ꓪꓽ ꓙꓳ ꓥꓪ ꓐꓱ ꓟ ꓠꓽ ꓘꓶꓸ ꓧꓳ ꓫꓸ ꓟ ꓥ꓿ ꓥꓪ ꓠꓽ ꓞꓲ ꓟ ꓛꓲ ꓠꓴ ꓪꓽ ꓙꓳ ꓜꓱꓽ ꓠꓬꓲ ꓖꓽ ꓥꓪ ꓬꓲ ꓐꓱ ꓟ ꓡꓲ ꓟꓽ ꓧꓳ ꓬꓰ ꓟ꓿ ꓬꓳ-ꓠ ꓖꓶ ꓣꓳ ꓠꓲꓹ ꓐꓯ ꓐꓯ ꓗꓷ ꓥꓪ ꓐꓱ ꓠꓽ ꓠꓬꓲ ꓞꓲ ꓠꓲꓹ ꓫꓵ ꓖꓰ ꓠꓬꓲ ꓡꓰ ꓟꓽ ꓢꓷ꓿ ꓪꓴꓸ ꓦꓬꓼ ꓠꓬꓲ ꓗꓪ ꓠꓬꓲ ꓟꓲ ꓫꓱ ꓫꓱ ꓢ ꓑꓲꓸ ꓙꓵꓽ ꓫꓵ ꓡꓰ ꓟꓽ ꓙꓳ ꓓꓳ ꓕꓱ꓿ ꓬꓳ-ꓠ ꓟ ꓙꓳ ꓥꓪ ꓦꓲ ꓑꓱ ꓙꓳ ꓟꓵ ꓒꓲꓼ ꓓꓳ ꓠꓲ ꓕꓲ ꓠꓬꓲ ꓤ ꓔꓷꓹ ꓢꓲ ꓠꓲ ꓝꓮꓲ ꓡꓲ ꓞꓲ ꓠꓬꓲ ꓠꓴ ꓪꓽ ꓠꓲꓹ ꓟ ꓟꓽ ꓡꓶꓸ ꓡ ꓠꓬ ꓠꓴ ꓪꓽ ꓔꓯ ꓐꓯ ꓟꓴ ꓘꓶꓽˍ ꓥꓳ꓿ ꓪꓴ-ꓢ ꓠꓽ ꓠꓲꓹ ꓟ ꓘꓶꓸ ꓫꓵ ꓖꓶ ꓔꓬ꓿ ꓘꓶꓽˍ ꓐꓯ ꓘꓶꓽ ꓓꓰꓽ ꓖꓽ ꓥꓳ ꓡꓯ꓿ ꓖꓳ ꓡꓯ ꓟꓲ ꓠꓲꓹ ꓟ ꓫꓵ ꓖꓶ ꓔꓬ꓿ ꓖꓳ ꓟ ꓑꓶꓸ ꓓꓴ ꓬꓳ-ꓠ ꓗꓪ ꓐꓰ ꓟꓸ ꓟꓲ ꓟꓸ ꓖꓶ ꓕꓯ ꓬꓳ-ꓠ ꓗꓪ ꓐꓰ ꓪꓴ-ꓢ ꓦꓬꓼ ꓠꓬꓲ ꓥꓶˍ ꓟ ꓦꓬꓼ ꓠꓬꓲ ꓛꓲ ꓡ ꓟ ꓟꓸ ꓖꓶ ꓕꓯ ꓠꓬ ꓬꓲ ꓪꓽ ꓠꓬ ꓓꓵꓽ ꓙ ꓒꓳꓹ ꓬꓲꓼ ꓡ ꓡꓳ꓿ ꓖꓳ ꓡꓱ ꓠꓬꓲ ꓪꓴ-ꓢ ꓐꓯ ꓟꓴ ꓗꓪ ꓐꓰ ꓡꓲ ꓙꓰˍ ꓡꓳ ꓕꓱ ꓡꓱ ꓐꓯˍ꓿ ꓖꓳ ꓡꓱ ꓠꓬꓲ ꓪꓴ-ꓢ ꓠꓽ ꓠꓲꓹ ꓟ ꓫꓵ ꓖꓶ ꓔꓬ ꓟ ꓥ ꓐꓳ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓮ ꓡꓲ ꓫꓵꓽ ꓠꓬꓲ ꓔꓳꓹ ꓡ ꓟꓲ ꓞꓳ ꓤ ꓐꓴ ꓓꓵꓽ ꓙ ꓒꓳꓹ ꓬꓲꓼ ꓡ ꓢꓲ ꓪꓴ-ꓢ ꓔꓯ ꓧꓪ ꓠꓹ ꓟ ꓪꓴ-ꓢ ꓔꓯ ꓣꓷꓠꓸ ꓠꓹ ꓟ ꓪꓴ-ꓢ ꓠꓽ ꓠꓬꓲꓸ ꓟꓲ ꓦꓬꓼ ꓠꓬꓲ ꓕꓱ ꓟ ꓠꓽ ꓠꓲꓹ ꓟ ꓫꓵ ꓖꓶ ꓔꓬ ꓟ ꓦꓬꓼ ꓠꓬꓲ ꓥ ꓐꓷˍ꓿ ꓬꓲꓼ ꓤ ꓠꓬꓲ ꓤ ꓐꓴ꓿ ꓖꓳ ꓡꓱ ꓠꓬꓲ ꓠꓲꓹ ꓟ ꓫꓵ ꓖꓶ ꓔꓬ ꓟ ꓦꓬꓼ ꓠꓬꓲ ꓠꓯꓸꓼ ꓗꓪ ꓣꓳ ꓮ ꓡꓲ ꓠ ꓗꓹ꓾ ꓣꓳ ꓓꓵꓽ ꓙ ꓒꓳꓹ ꓬꓲꓼ ꓡ ꓠ ꓗꓹ ꓥꓳ ꓥ꓿ ꓣꓳ ꓓꓵꓽ ꓙ ꓒꓳꓹ ꓬꓲꓼ ꓡ ꓠ ꓗꓹ꓿ 1 ꓬꓳ-ꓦ ꓕꓳ ꓶ 1 ꓕꓱ 8 ꓝꓲꓸ ꓐꓰ 9 ꓝꓲꓸ ꓗꓪ ꓠꓬ ꓣꓳ ꓝꓴꓲ ꓣꓳ ꓣꓷꓠꓸˍ ꓠꓬ ꓪꓴ-ꓢ ꓬꓲ ꓙ ꓟꓳ ꓘꓶꓽ ꓙꓳˍ ꓟ ꓡꓰ ꓐꓰ ꓣꓳ ꓔꓯ ꓝꓴꓲ ꓖꓽ ꓖꓶˍ ꓥ ꓐꓯˍ꓿ ꓖꓳ ꓡꓱ ꓠꓬꓲ ꓠꓴ ꓚꓲ ꓛꓬ ꓔꓯ ꓕꓽ ꓗꓷ ꓕꓱ ꓡꓱ ꓐꓯˍ ꓥ꓿ ꓖꓳ ꓡꓱ ꓠꓬꓲ ꓟꓽ ꓗꓷ ꓗꓷ ꓣꓳ ꓮ ꓡꓲ ꓥ ꓟ ꓪꓴ-ꓢ ꓔꓯ ꓐꓯ ꓟꓸ ꓖꓶ꓾ ꓪꓴ-ꓢ ꓔꓯ ꓣꓷꓠꓸ ꓖꓶ꓿ ꓖꓳ ꓡꓱ ꓠꓬꓲ ꓪꓴ-ꓢ ꓠꓬ ꓣꓳ ꓔꓯ ꓖꓽ ꓖꓶ ꓡ ꓥꓳ ꓕꓱ ꓡꓱ ꓐꓯˍ ꓥ꓿ ꓖꓳ ꓡꓱ ꓠꓬꓲ ꓝꓴꓲ ꓠꓬ ꓮ ꓟꓬ ꓟꓽ ꓞꓲ ꓪꓴ-ꓢ ꓟꓲꓽ ꓙꓬ ꓗꓪ ꓥꓶˍ ꓟ ꓥ ꓟ ꓑꓶꓸ ꓓꓴ ꓪꓴ-ꓢ ꓠꓬ ꓦ ꓖꓳ ꓓꓱ ꓧꓪꓽ ꓖꓳ ꓓꓱ ꓔꓯ ꓐꓯ ꓟꓴ ꓘꓶꓽ ꓢꓴ ꓥ ꓟ ꓑꓶꓸ ꓓꓴ ꓪꓴ-ꓢ ꓔꓯ ꓟꓽ ꓓꓵꓽ ꓙ ꓒꓳꓹ ꓬꓲꓼ ꓡ ꓟꓽ ꓓ ꓥ꓿ ꓓꓵꓽ ꓙ ꓒꓳꓹ ꓬꓲꓼ ꓡ ꓟ ꓣꓳ ꓬꓰ ꓠ ꓗꓹ ꓟꓽ ꓥ꓿ ꓟꓽ ꓗꓶꓸ ꓔꓱꓹ ꓔꓱꓹꓼ ꓬꓲ ꓖꓳ ꓡꓱ ꓢꓴ ꓔꓯ ꓠꓬ ꓪꓴ-ꓢ ꓠꓬ ꓝꓴꓲ ꓖꓽ ꓖꓶˍ ꓥ ꓐꓰ ꓢꓲꓽ ꓫꓬ ꯊꓳ ꓗꓪ ꓕꓱ ꓡꓱ ꓐꓯˍ꓿ ꓗꓳ-ꓡꓳ-ꓫꓲ ꯊꓳ 1 ꓕꓱ 20 ꓝꓲꓸ ꓗꓪ ꓠꓬ ꓣꓳ ꓝꓴꓲ ꓔꓯ ꓢꓲꓽ ꓫꓬ ꓡꓰ ꓝꓲˍ ꓡꓳ ꓕꓱ ꓡꓱ ꓐꓯˍ꓿ ꓝꓮꓲ ꓠꓬ ꓟꓳꓸ ꓖꓶ ꓓꓴ ꓕꓳ ꓶ 1 ꓕꓱ 5 ꓝꓲꓸ ꓗꓪ ꓠꓬ ꓬꓲ ꓫꓵꓽ ꓗꓪ ꓐꓰ ꓣꓳ ꓔꓯ ꓞꓲꓽ ꓫꓬ ꓡꓰˍ ꓡꓳ ꓕꓱ ꓡꓱ ꓐꓯˍ꓿ ꓖꓳ ꓡꓱ ꓠꓬꓲꓸ ꓟꓲ ꓣꓳ ꓦꓬꓼ ꓠꓬꓲ ꓙꓳˍ ꓟ ꓦꓬꓼ ꓠꓬꓲ ꓕꓱ ꓟ ꓠꓯꓸꓼ ꓗꓪ ꓣꓳ ꓬꓰ ꓠ ꓗꓹ ꓟ ꓠꓬ ꓓꓵꓽ ꓙ ꓒꓳꓹ ꓬꓲꓼ ꓡ ꓠꓹ ꓟ ꓟꓲꓽ ꓠꓬ ꓣꓳ ꓠꓯꓸꓼ ꓗꓪ ꓬꓰ ꓠ ꓗꓹ ꓥ꓿ ꓮ ꓡꓲ ꓖꓶ ꓪꓴ-ꓢ ꓠꓽ ꓠꓲꓹ ꓟ ꓫꓵ ꓖꓶ ꓔꓬ ꓟ ꓠꓬ ꓣꓳ ꓐꓱ ꓶ ꓓꓵꓽ ꓙ ꓒꓳꓹ ꓬꓲꓼ ꓡ ꓠꓹ ꓟ ꓐꓱ ꓶ ꓠꓲꓹ ꓟ ꓫꓵ ꓖꓶ ꓔꓬ ꓟ ꓥꓳ꓿ ꓠꓬꓲꓸ ꓟꓲ ꓠꓻ ꓢꓴ ꓠꓬ ꓠꓯ ꓞꓲꓼ ꓢꓲ ꓒꓽ ꓔꓯ ꓣꓱꓽ ꓬꓯꓼ ꓥ꓿ ꓠꓯ ꓞꓲꓼ ꓢꓲ ꓒꓽ ꓟ ꓢꓲ ꓠꓲ ꓕꓱ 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 ꓖꓽ ꓛꓳꓽ ꓙꓳ ꓢꓲ ꓠꓲ ꓮ ꓡꓲ ꓗꓪ ꓠꓻ ꓔꓬ ꓢꓶ ꓐꓯ ꓢꓲ ꓠꓽ ꓟ ꓡꓰ ꓟꓽ ꓙꓰ꓿ ꓬꓲ ꓠꓽ ꓬꓲ ꓔꓶꓸ ꓙꓳ ꓬꓲ ꓘꓸ ꓡꓰ ꓠꓲ ꓬꓲ ꓫꓬꓹ ꓔꓶꓸ ꓠꓯ ꓞꓲꓼ ꓦꓲ ꓗꓪ ꓔꓬ ꓢꓲ ꓠꓲ ꓮꓽ ꓟ ꓡ ꓟ ꓐꓳ ꓚꓲ ꓢꓲ ꓠꓲ ꓮ ꓡꓲ ꓗꓪ ꓠꓻ ꓐꓯ ꓟ ꓬꓲ ꓫꓬꓹ ꓢꓴ ꓠꓻ ꓢꓴ ꓟ ꓠꓬ ꓣꓳ ꓥ ꓐꓳ ꓓꓴ ꓣꓳ ꓢꓲ ꓖꓰ ꓢꓲ ꓠꓻ ꓫꓬꓹ ꓠꓹ ꓔ ꓪ ꓫꓵ ꓠꓻ ꓫꓬꓹ ꓒ ꓔꓯ ꓕꓲ ꓧꓪ ꓙꓳ ꓕꓯ ꓡ ꓞꓳ ꓕꓲ ꓣꓳ ꓟ ꓟꓸ ꓟ ꓟ ꓙ ꓠꓯ ꓞꓲꓼ ꓦꓬꓼ ꓙꓰ ꓙꓳ꓿ ꓠꓴ ꓔꓯ ꓡꓰ ꓡꓰ ꓠꓹ ꓥ ꓐꓯ ꓙꓳ꓿ ꓥꓪ ꓦꓲ ꓟ ꓖꓶ ꓝꓲ ꓡꓲ ꓝꓲ ꓡꓲ ꓟꓶ ꓥ꓾ ꓟꓴꓽ ꓖꓴ ꓖꓳ ꓕꓲ ꓧꓪꓹ ꓧꓪ ꓑꓱꓽ ꓓ ꓥ ꓐꓯ ꓙꓳ꓿ ꓬꓲ ꓫꓵꓽ ꓐꓯ ꓔꓬ ꓬꓲ ꓠꓬ ꓟꓲꓽ ꓦꓲ ꓘꓶꓻ ꓟꓲꓽ ꓦꓲ ꓕꓳ ꓦꓲ ꓟ ꓠꓯꓸꓼ ꓗꓪ ꓟꓲꓽ ꓦꓲ ꓕꓳ ꓐꓴ ꓢꓲ ꓠꓲ ꓟꓴꓽ ꓖꓴ ꓖꓳ ꓑꓱꓽ ꓓ ꓐꓯ ꓗꓹ ꓠꓬꓲ ꓕꓲ ꓮꓸ ꓫꓵ ꓑꓳꓸ ꓓꓴ ꓬꓲ ꓠꓹ ꓟ ꓑꓳꓸ ꓓꓴ ꓠꓯ ꓞꓲꓼ ꓦꓲ ꓗꓪ ꓣꓱꓽ ꓬꓰ ꓙꓰ ꓠ ꓔ ꓫꓵꓽ ꓥ꓿ ꓖꓳ ꓟ ꓑꓳꓸ ꓓꓴ ꓣꓳ ꓮ ꓡꓲ ꓕꓲ ꓣꓳ ꓥ ꓟꓲ ꓣꓱꓽ ꓬꓯꓼ ꓢꓴ ꓟ ꓠꓬ ꓣꓳ ꓟꓲ ꓠꓯ ꓡ ꓞꓳ ꓥ꓿ ꓓꓳꓹ ꓟ ꓟꓴꓽ ꓗꓪ ꓕꓳ 205 ꓚꓱꓹ ꓗꓪ ꓡꓰ ꓐꓯ ꓢꓲ ꓒꓽ ꓔꓯ ꓠꓽ ꓮ ꓕꓯˍ ꓟꓲ ꓣꓱꓽ ꓬꓯꓼ ꓡꓳ ꓐꓯˍ ꓥ꓿ ꓟꓴꓽ ꓗꓪ ꓐꓹ ꓕꓯˍ ꓟꓲ ꓟꓴꓽ ꓦ ꓜꓯꓹ ꓕꓯˍ ꓟꓲ ꓮ ꓡꓲ ꓐꓯ ꓛꓬ ꓣꓳ ꓠꓽ ꓪꓴ-ꓢ ꓔꓯ ꓮ ꓕꓯˍ ꓟꓲ ꓣꓱꓽ ꓬꓯꓼ ꓥ ꓕꓱ ꓡꓱ ꓐꓯˍ꓿ ꓖꓳ ꓡꓱ ꓠꓬꓲ ꓣꓱꓽ ꓬꓯꓼ ꓢꓴ ꓟ ꓠꓬ ꓣꓳ꓾ ꓖꓶ ꓢꓴ ꓟ ꓠꓬ ꓪꓴ-ꓢ꓾ ꓓꓽ ꓔꓳꓹ ꓖꓶ ꓢꓴ ꓟ ꓠꓬ ꓪꓴ-ꓢ꓾ ꓣꓳ ꓬꓰ ꓠ ꓔ ꓟ ꓟꓬꓱꓽ ꓠꓬ ꓣꓳ ꓟꓲ ꓠꓯ ꓡ ꓞꓳ ꓠꓬ ꓣꓳ ꓬꓰ ꓙꓲꓽ ꓙꓳˍ ꓣꓳ ꓣꓷꓠꓸ ꓠ ꓗꓹ ꓥ꓿ ꓖꓳ ꓡꓱ ꓠꓬꓲ ꓟꓴꓽ ꓖꓪ ꓕꓳ ꓗꓪ ꓡꓳꓸ ꓠꓬꓲ ꓕꓯ ꓠꓬ ꓟꓴꓽ ꓗꓪ ꓡꓲ ꓟꓴ ꓛꓲ ꓗꓹ ꓠꓬ ꓪꓴ-ꓢ ꓬꓲ ꓫꓱꓸ ꓤ ꓠꓲꓹ ꓟꓲ ꓖꓳ ꓟꓬ ꓛꓲ ꓓꓻ ꓥꓳ꓿ ꓟꓴꓽ ꓖꓪ ꓕꓳ 103 ꓕꓱ 11 12 ꓝꓲꓸ ꓗꓪ ꓐꓳ ꓔ ꓥ꓿ ꓟꓴꓽ ꓗꓪ ꓡꓲ ꓟꓴ ꓛꓲ ꓓꓻ ꓠꓬ ꓬꓲ ꓫꓱꓸ ꓤ ꓠꓲꓹ ꓟꓲ ꓖꓳ ꓟꓬ ꓛꓲ ꓓꓻ ꓥꓳ꓿ ꓠꓴ ꓪꓴ-ꓢ ꓟꓲꓽ ꓗꓪ ꓣꓷꓠꓸ ꓗꓸ ꓠꓬ ꓠꓴ ꓝꓴꓲ ꓠꓬ ꓐꓶꓽ ꓓꓳ ꓗꓪ ꓐꓶ ꓐꓶꓽ ꓓꓵꓽ ꓗꓪ ꓛꓲ ꓠꓴ ꓝꓴꓲ ꓔꓯ ꓪꓴ-ꓢ ꓡꓰ ꓣꓴ ꓦ ꓗꓷˍ ꓥꓳ꓿ ꓕꓱ ꓪꓴ-ꓢ ꓠꓲꓹ ꓟ ꓫꓵˍ ꓟ ꓠꓬ ꓬꓲ ꓔꓯ ꓟꓳꓸ ꓧꓪ ꓡ ꓕꓯ ꓠꓬ ꓪꓴ-ꓢ ꓕꓲ ꓒꓳꓹ ꓗꓪ ꓐꓰ ꓣꓳ ꓔꓯ ꓓꓽ ꓔꓳꓹ ꓖꓶ ꓟ ꓠꓽ ꓮꓸ ꓟꓬꓸ ꓟꓽ ꓞꓲ ꓡꓳꓸ ꓐꓲ ꓓꓴ ꓒꓬꓱꓼ ꓡ꓿ ꓣꓳ ꓠꓬ ꓝꓴꓲ ꓙꓳ ꓢꓴ ꓠꓯ ꓠꓯ ꓗꓹ ꓟ ꓡ ꓞꓳ ꓔꓯ ꓢꓲ ꓒꓽ ꓔꓯ ꓡ ꓕꓯ ꓣꓳ ꓔꓯ ꓒꓴ ꓡꓰ ꓝꓲˍ ꓣꓳ ꓔꓯ ꓪꓽ ꓡꓰ ꓐꓰ ꓒꓴ ꓡꓰ ꓝꓲˍ ꓕꓱ ꓟ ꓠꓽ ꓪꓴ-ꓢ ꓦ ꓡꓱ ꓐꓳˍ ꓟ ꓠꓲꓹ ꓟ ꓣꓳ ꓔꓯ ꓟꓸ ꓖꓶ ꓔꓬ ꓟ ꓐꓯ ꓘꓶ ꓥꓳ꓿ ꓖꓳ ꓡꓱ ꓠꓬꓲ ꓖꓼ ꓖꓶ ꓠꓹ ꓟ ꓟꓬꓱꓽ ꓠꓬ ꓪꓴ-ꓢ ꓬꓰ ꓡ ꓥꓳ꓿ ꓣꓷꓠꓸ ꓠꓹ ꓟ ꓟꓬꓱꓽ ꓠꓬ ꓣꓳ ꓬꓰ ꓠ ꓔ ꓐꓷ ꓐꓯˍ ꓟ ꓔꓯ ꓣꓳ ꓕꓱ ꓡꓱ ꓢꓷꓸ ꓪ ꓓꓻˍ ꓡꓳ꓿ ꓠꓲꓹ ꓠꓵˍ ꓟ ꓬꓲꓼ ꓤ ꓠꓬꓲ ꓤ ꓐꓴ꓿ ꓖꓳ ꓡꓱ ꓠꓬꓲ ꓣꓳ ꓟꓲ ꓠꓯ ꓡ ꓞꓳ ꓮ ꓡꓲ ꓕꓲ ꓣꓳ ꓥ ꓟꓲ ꓪꓴ-ꓢ ꓔꓯ ꓬꓲꓼ ꓡ ꓠꓹ ꓟ ꓠꓬ ꓟꓽ ꓬꓰ ꓟꓽ ꓓ ꓐꓷ꓿ ꓮ ꓟꓶ ꓣꓳ ꓢ ꓘꓶꓻ ꓕꓲ ꓘꓶꓽ ꓗꓪ ꓢꓳ ꓠꓹ ꓟ ꓠꓬ ꓪꓴ-ꓢ ꓠꓬ ꓣꓳ ꓪꓽ ꓘꓴ ꓶꓼ ꓓꓲꓽ ꓘꓶꓽ ꓔꓯ ꓠ ꓠꓹ ꓙ ꓢꓴ ꓥ ꓡꓳ꓿ ꓟꓴꓽ ꓖꓪ ꓕꓳ ꓶ 34 ꓕꓱ ꓗꓪ ꓡꓳꓸ ꓠꓬꓲ ꓡꓯ꓿ ꓟꓴꓽ ꓖꓪ ꓕꓳ ꓶ 34 ꓕꓱ 15 ꓝꓲ ꓕꓱ ꓡꓱ ꓐꓯˍ꓾ ꓬꓲ ꓧꓳꓽ ꓧꓪꓽ ꓬꓲ ꓟꓬ ꓢꓶꓽ ꓠꓬ ꓙꓲꓻ ꓫꓬꓹ ꓢꓴ ꓔꓯ ꓡꓳꓸ ꓔꓬ ꓢꓲ ꓬꓲ ꓠꓸ ꓑꓳˍ ꓟꓲ ꓬꓲ ꓪꓽ ꓘꓴˍ ꓟ ꓢꓯꓼ ꓔꓯ ꓠ ꓠꓹ ꓡꓳ꓿ ꓪꓴ-ꓢ ꓠꓽ ꓕꓱ ꓗꓪ ꓐꓯ ꓠꓬ ꓪꓴ-ꓢ ꓬꓲ ꓟꓬ ꓢꓶꓽ ꓮꓽ ꓔꓳ ꓟꓽ ꓣꓱꓽ ꓒꓬꓽ꓿ ꓪꓴ-ꓢ ꓬꓲ ꓮ ꓠꓸ ꓑꓳ ꓮꓽ ꓔꓳ ꓓꓴ ꓟꓽ ꓠ ꓠꓹ꓿ ꓣꓳ ꓟꓲ ꓠꓯ ꓡ ꓞꓳ ꓔꓯ ꓮ ꓟꓬ ꓟꓽ ꓞꓲ ꓠꓲꓹ ꓟ ꓥꓳ ꓢꓲ ꓠꓲ ꓮ ꓡꓲ ꓕꓲ ꓑ ꓟ ꓗꓲ ꓡꓲ ꓡꓲ ꓐꓰ ꓫꓸ ꓕꓱ ꓡ ꓥ ꓢꓲ꓾ ꓮ ꓡꓲ ꓕꓲ ꓑ ꓟ ꓐꓹ ꓐꓽꓳ ꓐꓯ ꓡ ꓥ ꓢꓲ ꓐꓯ ꓟ ꓪꓴ-ꓢ ꓠꓲꓹ ꓟ ꓕꓱ ꓡꓱ ꓫꓵꓽ꓾ ꓪꓴ-ꓢ ꓠꓲꓹ ꓟ ꓕꓱ ꓡꓱ ꓙꓳˍ ꓐꓷ꓿ ꓖꓳ ꓟ ꓑꓶꓸ ꓓꓴ ꓕꓱ ꓗꓪ ꓡꓰ ꓐꓯˍ꓾ ꓪꓴ-ꓢ ꓬꓲ ꓟꓬ ꓢꓶꓽ ꓠꓬ ꓙꓲꓻ ꓫꓬꓹ ꓢꓴ ꓔꓯ ꓡꓳꓸ ꓔꓬ ꓥ ꓙꓳ꓿ ꓣꓳ ꓔꓯ ꓔ ꓙ ꓠꓹ ꓟ꓾ ꓡꓳꓸ ꓙ ꓠꓹ ꓟ꓾ ꓶꓼ ꓤ ꓫꓱꓹ ꓤ ꓧꓳꓽ ꓖꓶ ꓠꓹ ꓟ꓾ ꓪꓴ-ꓢ ꓠꓬ ꓣꓳ ꓔꓯ ꓡꓳꓸ ꓔꓬ꓿ ꓬꓲ ꓠꓸ ꓑꓳˍ ꓟꓲ ꓣꓳ ꓪꓽ ꓘꓴˍ ꓟ ꓢꓯꓼ ꓔꓯ ꓠ ꓠꓹ ꓠꓲꓹ ꓫꓵˍ ꓡꓳ ꓕꓱ ꓡꓱ ꓐꓯˍ꓿ ꓖꓳ ꓡꓱ ꓠꓬꓲ ꓣꓳ ꓠꓬ ꓪꓴ-ꓢ ꓔꓯ ꓙꓻ ꓡꓯꓽ ꓘꓳˍ ꓟ ꓠꓬ ꓠꓽ ꓠ ꓟꓽ ꓔ ꓐꓷ ꓐꓯˍ ꓟ ꓔꓯ ꓕꓱ ꓡꓱ ꓢꓷꓸ ꓪ ꓓꓻˍ ꓥ꓿ ꓪꓴ-ꓢ ꓠꓬ ꓚꓵ ꓚꓵ ꓣꓳ ꓔꓯ ꓠꓲꓹ ꓟ ꓘꓳꓼ ꓢꓴ꓾ ꓣꓳ ꓔꓯ ꓠꓲꓹ ꓥꓳ ꓢꓴ꓾ ꓣꓳ ꓔꓯ ꓠꓲꓹ ꓠꓵ ꓢꓴ ꓥ ꓐꓷ꓿ ꓖꓳ ꓟ ꓑꓶꓸ ꓓꓴ ꓒꓲ-ꓡꓲ-ꓒꓲ ꓕꓳ ꓶ 4 ꓕꓱ 6 ꓝꓲꓸ ꓗꓪ ꓡꓳꓸ ꓠꓬꓲ ꓕꓯ ꓠꓬ ꓟꓽ ꓠꓽ ꓠ ꓪꓽ ꓘꓴ ꓐꓯˍ ꓥ꓿ ꓣꓳ-ꓟ ꓕꓳ ꓶ 12 ꓕꓱ 12 ꓝꓲꓸ ꓗꓪˍ ꓟꓲ ꓟꓽ ꓠꓽ ꓠ ꓪꓽ ꓘꓴ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓠꓬꓲꓸ ꓟꓲ ꓜꓶꓻ ꓦꓬꓼ ꓠꓬꓲ ꓟ ꓕꓱ ꓡꓱ ꓔꓳꓹ ꓜꓳꓽˍ ꓟ ꓦꓬꓼ ꓠꓬꓲ ꓠꓯꓸ ꓗꓪ ꓠꓬ ꓣꓳ ꓬꓰ ꓠ ꓔ ꓟ ꓮ ꓡꓲ ꓫꓵꓽ ꓥ꓿ ꓣꓳ ꓠꓬ ꓪꓽ ꓘꓴˍ ꓟ ꓕꓱ ꓟ ꓠꓬ ꓮꓽ ꓘꓶꓸ ꓣꓳ ꓚꓱꓹ ꓫꓵꓽ ꓕꓲ ꓟ ꓥ ꓐꓷ꓿ ꓬꓲꓼ ꓤ ꓠꓬꓲ ꓤ ꓐꓴ ꓪꓽ ꓘꓴˍ ꓟ ꓠꓬ ꓣꓳ ꓕꓱ ꓕꓲ ꓝꓲꓸ ꓠꓬ ꓮꓽ ꓘꓶꓸ ꓗꓸ ꓘꓳꓽ ꓟ ꓕꓲ ꓙꓵꓽ ꓥ ꓐꓷ꓿ ꓣꓳ ꓮ ꓡꓲ ꓡꓰ ꓪꓽ ꓘꓴ ꓠ ꓗꓹ꓾ ꓧꓳꓹ ꓟꓴ ꓢꓴ ꓐꓱ ꓪꓽ ꓘꓴ ꓠ ꓗꓹ꓿ ꓗꓴꓷꓼ ꓗꓪ ꓧꓳꓹ ꓟꓴ ꓢꓴ ꓥ ꓟꓲ ꓮꓽ ꓘꓶꓸ ꓠꓲꓹ ꓟ ꓪꓽ ꓧꓶ ꓔꓬ꓿ ꓠꓻ ꓫꓵꓽ ꓕꓱ ꓟ ꓑꓶꓸ ꓓꓴ ꓪꓽ ꓧꓶ ꓔꓬ꓿ ꓥ ꓠꓬ ꓖꓳꓽ ꓤ ꓒꓯꓹ ꓤ ꓟ ꓑꓶꓸ ꓓꓴ ꓑ ꓫꓬꓼ ꓐꓴ ꓪꓽ ꓧꓶ ꓔꓬ꓿ ꓬꓲ ꓪꓽ ꓚꓲ ꓚ ꓔ ꓟ ꓕꓳ ꓗꓪ ꓕꓱ ꓡꓱ ꓐꓳ ꓔ ꓐꓷ꓿ ꓮꓽ ꓘꓶꓸ ꓫꓸ ꓟ ꓗꓴꓷꓼ ꓒꓬꓱꓼ ꓡ ꓟ ꓠꓬ ꓠꓬꓲꓽ ꓫꓵꓽ ꓙꓳˍ ꓐꓷˍ ꓙꓳ꓿ ꓕꓲ ꓠꓬ ꓘꓶꓽ ꓕꓴ ꓜꓽ ꓟꓬꓽ ꓡ ꓟ ꓑꓶꓸ ꓓꓴ꓾ ꓘꓶꓽ ꓕꓴ ꓜꓽ ꓟꓬꓽ ꓡꓰ ꓠꓬ ꓗꓴꓷꓼ ꓠꓬ ꓫꓸ ꓡ ꓥ ꓙꓳ ꓕꓲ꓿ ꓖꓳ ꓚꓳ ꓟ ꓬꓲ ꓛꓲ ꓔꓱꓹ ꓓꓵ ꓪ꓾ ꓠꓬꓲ ꓚꓳ ꓟ ꓬꓲ ꓛꓲ ꓔꓱꓹ ꓓꓵ ꓪ꓾ ꓡꓯꓼ ꓟꓬꓽ ꓚꓳ ꓟ ꓬꓲ ꓛꓲ ꓔꓱꓹ ꓓꓵ ꓪ꓾ ꓫꓸ ꓠꓯꓼ ꓟ ꓬꓲ ꓛꓲ ꓔꓱꓹ ꓓꓵ ꓡ ꓓꓴ ꓬꓰ ꓪ꓿ ꓦ ꓑ ꓗꓳꓸ ꓟꓽ ꓟ ꓬꓲ ꓛꓲ ꓔꓱꓹ ꓓꓵ ꓡ ꓓꓴ ꓬꓰ ꓪ꓿ ꓬꓲ ꓛꓲ ꓔꓱꓹ ꓓꓵ ꓬꓲ ꓛꓲ ꓔꓱꓹ ꓡꓰ ꓧꓳꓹ ꓟꓳ ꓞꓳ ꓟ ꓕꓱ ꓡꓱ ꓗꓷ ꓓꓽ ꓠꓲ ꓑ ꓫꓬꓼ ꓟ ꓤ ꓐꓴ ꓠꓲ ꓫꓸ ꓡ ꓟ ꓕꓱ ꓡꓱ ꓙꓳˍ ꓐꓯˍ꓿ ꓮ ꓟꓶ ꓠꓴ ꓜꓴ ꓥꓪ ꓜꓴ ꓣꓳ ꓐꓯ ꓓꓴ ꓟꓽ ꓙꓳ꓿ ꓖꓳ ꓡꓱˍ ꓟꓲ ꓜꓴ ꓕꓲ ꓟ ꓟ ꓗꓪ ꓠꓬ ꓟꓽ ꓓ ꓟꓽ ꓢ ꓬꓲ ꓔꓯ ꓓꓰꓽ ꓔꓲ ꓡ ꓝꓲ ꓢꓲ ꓠꓲ ꓟꓸ ꓒ ꓟ ꓠꓲ ꓦꓲ ꓟ ꓡꓰ ꓐꓰ ꓐꓲ ꓐꓯ ꓠꓲ ꓗꓷ ꓡꓰ ꓠꓬ ꓢꓲ ꓤ ꓟ ꓠꓲ ꓫꓸ ꓫꓵ ꓕꓱ ꓡꓱ ꓫꓵꓽ ꓡꓰ ꓮꓽ ꓘꓶꓸ ꓑ ꓙꓽˍ ꓥ꓿ ꓬꓲꓼ ꓤ ꓠꓬꓲ ꓤ ꓐꓴ ꓕꓱ ꓡꓱ ꓫꓵꓽ ꓠꓬ ꓟꓲ ꓠꓯ ꓐꓱ ꓪꓴꓽ ꓢꓯꓸ ꓔꓬ ꓢꓴ ꓥꓳ ꓥ꓿ ꓖꓳ ꓡꓱ ꓠꓬꓲ ꓟꓲ ꓠꓯ ꓗꓪ ꓘꓶꓽ ꓕꓴ ꓤ ꓟ ꓟꓬꓽ ꓡꓰ ꓠꓬ ꓗꓴꓷꓼ ꓠꓬ ꓪꓴꓽ ꓡ ꓟꓽ ꓓ꓿ ꓠꓬꓲꓽ ꓟ ꓕꓲ ꓟ ꓗꓴꓷꓼ ꓪꓴꓽ ꓡ ꓟꓽ ꓓ ꓟ ꓠꓬ ꓬꓲ ꓙꓵꓻ ꓡꓳꓹ ꓬꓰˍ ꓟꓲ ꓠꓽ ꓟꓽ ꓗꓴ ꓥ ꓫꓵꓽ ꓝꓲ ꓙꓳˍ꓿ ꓕꓱ ꓡꓱ ꓫꓵꓽ ꓑꓶꓸ ꓓꓴ ꓠꓽ ꓟꓽ ꓗꓴ ꓗꓷ ꓡꓰ ꓕꓯ ꓠꓬ ꓗꓴꓷꓼ ꓮꓽ ꓘꓶꓸ ꓘꓶꓻ ꓡꓶꓽ ꓓꓴ ꓙꓳˍ꓿ ꓠꓬꓲꓸ ꓟꓲ ꓦꓬꓼ ꓠꓬꓲ ꓗꓪ ꓥ ꓟꓲ ꓗꓴꓷꓼ ꓢꓴˍ ꓟ ꓐꓯ ꓖꓴ ꓟꓽ ꓓ꓿ ꓖꓳ ꓡꓱˍ ꓟꓲ ꓣꓳ ꓪꓴ-ꓢ ꓤ ꓠꓱ ꓐꓴ ꓠꓬ ꓠꓴ ꓟꓶꓽ ꓝꓲ ꓥꓪ ꓟꓶꓽ ꓝꓲ ꓠꓽ ꓪꓽ ꓘꓴ ꓠꓹ ꓟ ꓙꓵꓽ ꓪ ꓟꓽ ꓙꓳˍ꓿ ꓖꓳ ꓡꓱˍ ꓟꓲ ꓪꓴ-ꓢ ꓡꓰ ꓙꓲˍ ꓟ ꓒꓬꓱꓼ ꓡ ꓠꓹ ꓟ ꓐꓱ ꓪꓴ-ꓢ ꓡꓰ ꓪꓽ ꓘꓴ ꓠꓹ꓿ ꓮ ꓡꓲ ꓐꓯ ꓟꓲ ꓠꓯ ꓗꓴꓷꓼ ꓥ ꓕ ꓑꓳꓸ ꓠꓬ ꓪꓴ-ꓢ ꓗꓪꓽ ꓫꓵꓽ ꓔꓬ꓿ ꓟꓵꓽ ꓫꓸ ꓗ ꓙꓲ ꓡꓰ ꓬꓲ ꓗꓪꓽ ꓫꓵꓽ ꓐꓯˍ ꓡꓯ ꓝꓲ ꓓꓴ ꓕꓳ ꓶ ꓗꓪ ꓖꓳ ꓡꓱ ꓠꓬꓲ ꓪꓴ-ꓢ ꓟꓽ ꓗꓪꓽ ꓫꓵꓽ ꓫꓵꓽ꓾ ꓪꓴ-ꓢ ꓟꓽ ꓗꓪꓽ ꓫꓵꓽ ꓟ ꓟꓵꓽ꓾ ꓪꓴ-ꓢ ꓟꓽ ꓗꓪꓽ ꓫꓵꓽ ꓟ ꓡꓽ ꓞꓳ ꓕꓲ ꓣꓳˍ ꓟꓲ ꓟꓽ ꓙꓳ꓿ ꓪꓴ-ꓢ ꓠꓬ ꓮꓽ ꓙꓵ ꓔꓯ ꓗꓪꓽ ꓫꓵꓽ ꓔꓬ ꓥ꓿ ꓖꓳ ꓟ ꓑꓶꓸ ꓓꓴ ꓗꓴꓷꓼ ꓗꓪ ꓧꓳꓹ ꓟꓳ ꓢꓴ ꓐꓱ ꓶ ꓥ ꓟꓲ ꓣꓳ ꓮꓽ ꓘꓶꓸ ꓪꓽ ꓘꓴ ꓠ ꓔ꓿ ꓝꓮꓲ ꓕꓲ ꓫꓵꓽ ꓠꓬ ꓠꓬꓲꓸ ꓟꓲ ꓣꓳ ꓪꓽ ꓘꓴ ꓓ ꓓ ꓟ ꓠꓬ ꓠꓻ ꓤ ꓒꓬꓽ ꓤ ꓔꓳꓹ ꓜꓳꓽ ꓔꓬ ꓢꓴ꓿ ꓠꓬꓲꓸ ꓟꓲ ꓮ ꓟꓶ ꓘꓳ-ꓪꓰ ꓑꓶꓸ ꓓꓴ ꓐꓯ ꓡ ꓑꓰ ꓡ ꓕꓯ ꓟꓽ ꓐꓯ ꓖꓶ ꓟꓽ ꓓ ꓥ꓿ ꓣꓳ ꓡꓯ ꓖꓪ ꓒꓬꓱꓼ ꓔꓬ ꓟ ꓫꓵꓽ ꓪꓴ ꓥ ꓟ ꓑꓶꓸ ꓓꓴ ꓣꓳ ꓖꓶ ꓟꓽ ꓐꓯ ꓖꓶ ꓗꓴꓸ ꓙꓲ ꓟꓽ ꓓ ꓕꓱ ꓡꓱ ꓗꓹ꓿ ꓠꓬꓲꓸ ꓟꓲ ꓘꓳ-ꓪꓰ ꓑꓶꓸ ꓓꓴ ꓠꓻ ꓓꓴ ꓒꓬꓽ ꓓꓴ ꓐꓯ ꓟ ꓠꓬ ꓐꓯ ꓖꓴ ꓟꓽ ꓓꓳ꓿ ꓥꓪ ꓟꓲ ꓪꓯꓼ ꓢꓯꓼ ꓗꓪ ꓚꓵ ꓚ ꓠꓬꓲ ꓕꓯ ꓠꓬ ꓕꓱ ꓡꓱ ꓚꓵ ꓚ ꓟꓶ ꓐꓷ꓿ ꓠꓬꓲꓸ ꓟꓲ ꓕꓲ ꓟꓲ ꓠꓯ ꓗꓪ ꓘꓳ-ꓪꓰ 19 ꓐꓱ ꓟꓵ ꓠꓻ ꓫꓵꓽ ꓕꓱ ꓟ ꓠꓬ 202 ꓪ ꓠꓻ ꓔꓬ ꓙꓳ꓿ ꓮ ꓡꓳ 202 ꓪ ꓣꓳ꓿ ꓙ-ꓑ ꓟꓵꓽ ꓡꓰ 100 ꓣꓳ ꓟꓽ ꓞꓲ ꓙꓳ ꓢꓲ ꓥ ꓞꓳ ꓤ ꓟ ꓬꓴ-ꓕꓯ ꓟꓵꓽ ꓡꓰ ꓠꓲ 60 ꓟꓽ ꓞꓲ ꓙꓳ ꓢꓲ 202 ꓪ ꓠꓬ ꓠꓻ ꓔꓬ ꓥ ꓐꓯ꓿ ꓖꓳ ꓕꓯ ꓫꓵꓻ ꓢꓴ ꓡꓯꓸ ꓟꓬ ꓙꓳ ꓐꓯ ꓕꓯ ꓠꓬꓲ ꓕꓲ ꓟꓲ ꓠꓯ ꓗꓪ ꓫꓵꓻ ꓢꓴ ꓠꓬꓲ 4 ꓪ꓿ 4 ꓟꓲ-ꓡꓲ-ꓬ ꓫꓵꓻ ꓥ ꓐꓰ ꓕꓱ ꓡꓱ ꓚꓵ ꓚ ꓟꓶˍ ꓥ꓿ ꓕꓱ ꓡꓱ ꓫꓵꓽ ꓦꓬꓼ ꓠꓬꓲ ꓗꓪ ꓬꓲꓼ ꓤ ꓠꓬꓲ ꓤ ꓐꓴ꓾ ꓕꓱ ꓡꓱ ꓫꓵꓽ ꓦꓬꓼ ꓠꓬꓲ ꓗꓪ ꓣꓳ ꓠꓬ ꓟꓳꓻ ꓟꓽ ꓘꓴꓸ ꓙ ꓟꓽ ꓓ ꓗꓷ ꓡꓰ ꓪ꓿ ꓮ ꓟꓶ ꓣꓳ ꓕꓲ ꓗꓹ ꓕꓲ ꓗꓪ ꓣꓳ ꓖꓶˍ ꓟꓲ ꓡꓯꓼ ꓫꓵ ꓔꓱꓹ ꓠꓬꓲ ꓔꓯ ꓕꓱ ꓣꓳ ꓟ ꓠꓻ ꓔꓬ ꓥ꓾ ꓥꓪ ꓠꓴꓽ ꓮꓽ ꓐꓽ ꓠꓻ ꓔꓬ ꓥ꓾ ꓥꓪ ꓠꓴꓽ ꓪꓴꓸ ꓒ ꓠꓻ ꓔꓬ ꓥ꓾ ꓥꓪ ꓠꓴꓽ ꓟꓸ ꓒ ꓟ ꓠꓻ ꓔꓬ ꓥ꓾ ꓥꓪ ꓠꓴꓽ ꓠꓬꓲ ꓤ ꓟ ꓠꓻ ꓔꓬ ꓐꓯ ꓖꓴ ꓟꓽ ꓓꓳ꓿ ꓮꓽ ꓘꓶꓸ ꓪꓴ-ꓢ ꓟꓲꓽ ꓬꓰ ꓠ ꓔ ꓟ ꓪꓴ-ꓢ ꓡꓰ ꓗꓹ ꓘꓶꓽ ꓒꓴ ꓔ ꓟ ꓕꓲ ꓙꓵꓹ ꓡꓰ ꓐꓰ ꓗꓹ꓿ ꓖꓳ ꓡꓱ ꓠꓬꓲ ꓬꓲꓼ ꓤ ꓠꓬꓲ ꓤ ꓐꓴ ꓪꓽ ꓘꓴ ꓙ ꓐꓯ ꓟ ꓡꓰ ꓕꓽ ꓡꓲ ꓞꓲ ꓠꓴ ꓪꓽ ꓡꓰ ꓬꓰ ꓟꓽ ꓬꓰ ꓟꓽ ꓢꓲ ꓥꓪ ꓠꓲ ꓩꓰ-ꓢꓲ-ꓐꓴ ꓗꓪ ꓔꓱꓹ ꓠꓬꓲ ꓕꓯ ꓠꓬꓲ ꓕꓱ ꓡꓱ ꓔꓱꓹ ꓠꓬꓲ ꓢꓲ ꓠꓲ ꓪꓽ ꓘꓴ ꓙ ꓐꓯ ꓔꓯ ꓪꓴꓸ ꓑꓹ ꓔꓯ ꓥꓪ ꓠꓲ ꓪꓽ ꓘꓴ ꓪꓴꓸ ꓫꓵꓽ ꓥ꓿ ꓕꓲ ꓐꓱ ꓠꓬ ꓮ ꓡꓲ ꓬꓰ ꓪꓽ ꓘꓴ ꓙ ꓐꓯ ꓔꓯ ꓪꓽ ꓘꓴ ꓙ ꓔꓬ ꓡꓳ ꓐꓳ ꓠꓽ ꓐꓳ ꓔ ꓪꓽ ꓟꓽ ꓘꓴ ꓕꓱ ꓡꓱ ꓫꓵꓽ ꓡꓰ ꓙꓳ ꓕꓱ ꓡꓱ ꓬꓰ ꓟꓽ ꓓ꓿ ꓮ ꓔ ꓠꓲ ꓥꓪ ꓠꓴꓽ ꓟꓸ ꓒ ꓧꓶꓸ ꓕꓯ ꓐꓯ ꓕꓳ ꓟ ꓥꓪ ꓠꓲꓹ ꓥꓪ ꓜꓶꓸ ꓓꓴꓽ ꓙꓽ ꓛꓲ ꓢꓴ ꓠꓲ ꓕꓳ ꓶ ꓕꓲ ꓚꓳ ꓐꓴ ꓔ ꓪꓽ ꓘꓴ ꓙ ꓐꓯ ꓬꓲ ꓟꓶ ꓢꓰꓽ ꓔꓯ ꓬꓲ ꓠꓬ ꓟꓽ ꓛꓬ ꓩ ꓐꓱ ꓬꓲ ꓛꓳꓽ ꓢꓲ ꓠꓲ ꓪꓴ-ꓢꓺꓳ ꓬꓲ ꓪꓽ ꓐꓱ ꓪꓽ ꓘꓴ ꓙ ꓞꓳ ꓤ ꓠꓽ ꓟꓲ ꓡꓰ ꓫꓵꓽ ꓠꓯ ꓖꓳ ꓟ ꓐꓴ ꓓꓴ ꓕꓲ ꓗꓪ ꓣꓳ ꓩꓰ-ꓢꓲ-ꓐꓴ ꓗꓪ ꓕꓲ ꓠꓬꓲ ꓪꓽ ꓘꓴ ꓙ ꓐꓯ ꓔꓯ ꓪꓽ ꓘꓴ ꓙ ꓔꓬ ꓡꓳ ꓠꓽ ꓐꓳ ꓠꓽ ꓐꓳ ꓪꓽ ꓟꓽ ꓘꓴ ꓟ ꓟꓽ ꓣꓳ ꓞꓳ ꓗꓶꓸ ꓬꓰ ꓡ ꓥ꓿ ꓣꓳ ꓕꓱ ꓡꓱ ꓬꓰ ꓟꓽ ꓓ ꓪꓽ ꓘꓴ ꓙ ꓐꓯ ꓠꓲꓹ ꓞꓲ ꓡꓯꓼ ꓒꓯꓹ ꓟ ꓚꓰꓼ ꓣꓳ ꓪꓽ ꓘꓴ ꓩꓴ ꓣꓳ ꓟꓲ ꓥꓳ꓿ ꓠꓬꓲꓸ ꓟꓲ ꓦꓬꓼ ꓠꓬꓲ ꓕꓱ ꓟ ꓠꓯꓸꓼ ꓗꓪ ꓠꓻ ꓓꓴ ꓘꓶꓻ ꓡꓶꓽ ꓓꓴ ꓟ ꓮꓸ ꓟꓬꓸ ꓟꓽ ꓞꓲ ꓡꓰ ꓔꓬ꓾ ꓡꓳ ꓘꓳꓽ ꓔꓬ ꓢꓴ ꓡꓰ ꓠꓻ꓾ ꓪꓽ ꓚꓬ ꓔꓬ ꓢꓴ ꓡꓰ ꓠꓻ꓾ ꓡꓳ ꓒꓱ ꓔꓬ ꓢꓴ ꓡꓰ ꓠꓻ꓾ ꓠꓯ ꓬꓲ ꓖꓳ ꓐꓽ ꓔꓬ ꓢꓴ ꓡꓰ ꓠꓻ꓾ ꓞꓳ ꓠꓯ ꓟꓵꓽ ꓞꓳ ꓒꓴ ꓟꓵꓽ ꓕꓲ ꓟꓲ ꓠꓯ ꓗꓪ ꓠꓲ ꓕꓱ ꓟ ꓠꓯ ꓘꓶꓻ ꓡꓶꓽ ꓓꓴ ꓓꓽ ꓟ ꓗꓷ ꓡꓰ ꓪ꓿ ꓖꓳ ꓡꓱ ꓠꓬꓲ ꓣꓳ ꓙꓲ-ꓢꓴ ꓢꓲ ꓤ ꓐꓴ ꓬꓰ ꓠ ꓔ ꓟ ꓠꓬꓲꓽ ꓑꓶꓸ ꓙꓳ꓿ ꓢꓯꓼ ꓙꓳ ꓢꓴ ꓔꓯ ꓗꓹ ꓘꓶꓸ ꓣꓱꓽ ꓬꓯꓼ ꓥ꓿ ꓦꓬꓼ ꓠꓬꓲ ꓕꓲ ꓟ ꓗꓪ ꓟ ꓥ꓿ ꓗꓴ ꓐꓴ ꓔ ꓐꓴ ꓫꓱꓸ ꓤ ꓡꓯꓽ ꓘꓳ ꓟ ꓥꓳ ꓡꓰ ꓟ ꓥ꓿ ꓢꓯꓼ ꓙꓳ ꓢꓴ ꓔꓯ ꓗꓹ ꓘꓶꓸ ꓣꓱꓽ ꓬꓯꓼ꓿ ꓮ ꓠꓯ ꓢꓯꓼ ꓙꓳ ꓢꓴ ꓕꓽ ꓗꓷ ꓠꓬ ꓡꓯꓼ ꓫꓵ ꓪꓴ-ꓢ ꓟꓲꓽ ꓟ ꓬꓰ ꓡꓯ꓿ ꓣꓳ ꓔꓯ ꓪꓴ-ꓢ ꓠꓲ ꓗꓹ ꓘꓶꓸ ꓒꓴ ꓠꓬꓲ ꓪꓴ ꓫꓬ ꓟꓽ ꓢꓲ ꓟ ꓥ꓿ ꓖꓳ ꓟ ꓐꓴ ꓓꓴ ꓣꓳ ꓠꓬ ꓕꓱ ꓡꓱ ꓢꓯꓼ ꓙꓳ ꓢꓴ ꓥ ꓟꓲ ꓡꓯꓼ ꓫꓵ ꓪꓴ-ꓢ ꓟꓲꓽ ꓗꓪ ꓔꓲ ꓖꓶ ꓠꓹ ꓟ ꓗꓹ ꓘꓶꓸ ꓣꓱꓽ ꓚꓬ꓿ ꓠꓬꓲꓽ ꓑꓶꓸ ꓕꓲ ꓑꓶꓸ ꓟ ꓠꓬ ꓪꓽ ꓘꓴ ꓙ ꓡꓯꓽ ꓘꓳ ꓟ ꓖꓶ ꓮꓽ ꓘꓶꓸ ꓣꓱꓽ ꓚꓬ ꓥ꓿ ꓮ ꓡꓲ ꓐꓯ ꓠꓬꓲ ꓦꓬꓼ ꓠꓬꓲ ꓕꓱ ꓟ ꓠꓬ ꓚꓵ ꓚꓵ ꓟꓲ ꓠꓯ ꓗꓪ ꓢꓳ ꓐꓯ ꓟ ꓡꓰ ꓐꓰ ꓪꓴꓸ ꓔꓲ ꓪꓴꓸ ꓑ ꓗꓷ ꓡꓰ ꓕꓲ ꓣꓳ ꓫꓵꓽ ꓦꓬꓼ ꓠꓬꓲ ꓕꓲ ꓟ ꓥ ꓟ ꓑꓶꓸ ꓓꓴ ꓣꓳ ꓠꓬ ꓕꓲ ꓟ ꓛꓱꓽ ꓕꓲ ꓟ ꓪꓽ ꓘꓴ ꓙ ꓡꓯꓽ ꓘꓳ ꓟ ꓠꓽ ꓮꓽ ꓘꓶꓸ ꓣꓱꓽ ꓬꓯꓼ ꓥ꓿ ꓕꓲ ꓧꓪꓹ ꓪ ꓞꓳ ꓤ ꓐꓴ ꓠꓬ ꓮꓽ ꓘꓶꓸ ꓪꓽ ꓘꓴ ꓐꓴ ꓢꓴ ꓖꓶ ꓙꓳ ꓟ ꓥ꓿ ꓮ ꓡꓲ ꓪꓽ ꓘꓴ ꓟꓽ ꓢꓷ꓾ ꓕꓲ ꓧꓪꓹ ꓧꓪ ꓣꓳ ꓠꓬ ꓟꓬꓽ ꓘꓶꓸ ꓪꓴꓽ ꓧꓶ ꓕꓯ ꓪꓽ ꓘꓴ ꓟꓽ ꓘꓴ꓿ ꓮ ꓡꓲ ꓪꓽ ꓘꓴ ꓪꓽ ꓘꓴ ꓢꓯꓼ ꓟ ꓡꓯ ꓠꓬꓲ ꓙꓳ ꓓꓳ ꓬꓰ ꓟꓽ ꓢꓷ꓾ ꓕꓲ ꓧꓪꓹ ꓧꓪ ꓮ ꓡꓲ ꓣꓳ ꓓꓵ ꓙꓳ ꓟꓽ ꓡꓳꓹ ꓬꓰ ꓪꓰ ꓕꓲ ꓧꓪꓹ ꓧꓪ ꓕꓽ ꓡꓰ ꓣꓳ ꓠꓴ ꓡꓳꓹ ꓟꓽ ꓔꓳ ꓜꓳꓽ꓿ ꓢꓯꓼ ꓟ ꓐꓽ ꓠꓬꓲ ꓔ ꓕꓽ ꓠꓬꓲ ꓓꓵ ꓖꓶ ꓡꓳꓹ ꓬꓰ ꓟ ꓡꓰ ꓕꓲ ꓫꓵꓽ ꓠꓬꓲ ꓢ ꓪ ꓡꓰ ꓪꓰ ꓔꓳ ꓫꓵꓽ ꓗꓪ ꓕꓲ ꓧꓪꓹ ꓧꓪ ꓔꓳ ꓜꓳꓽ꓿ ꓕꓲ ꓧꓪꓹ ꓪ ꓕꓲ ꓐꓱ ꓠꓯ ꓪꓴ-ꓢ ꓥꓪ ꓪꓽ ꓘꓴ ꓘꓶꓽ ꓟ ꓔꓴ ꓗꓪ ꓐꓳ ꓔ ꓟ ꓮ ꓟꓯ ꓕꓲ ꓐꓯ ꓢꓴ ꓖꓳ ꓙꓳ ꓙꓳ꓿ ꓕꓱ ꓟ ꓠꓲ ꓕꓽ ꓗꓽ ꓠꓬ ꓥ ꓕꓱ ꓡꓱ ꓓꓴ ꓟꓽ ꓥ꓿ ꓣꓳ ꓠꓬ ꓪꓽ ꓘꓴˍ ꓟ ꓗꓪ ꓘꓶꓸ ꓢꓯꓼ ꓕꓵꓼ ꓠꓽ ꓓ ꓟ ꓕꓲ ꓝꓲ ꓥꓳ ꓥ꓿ ꓮ ꓡꓲ ꓐꓯ ꓠꓬ ꓘꓳ-ꓪꓲ 19 ꓥ ꓠꓬ ꓠꓻ ꓧꓶ ꓐꓱ ꓟꓵ ꓠꓻ ꓫꓵꓽ ꓕꓱ ꓟ ꓑꓶꓸ ꓓꓴ ꓟꓲ ꓠꓯ ꓠꓯ ꓫꓬꓼ ꓖꓶˍ ꓡꓰ ꓐꓰ ꓢꓸ ꓪꓽˍ ꓡꓰ ꓐꓰ ꓥꓪꓸ ꓒꓲꓸˍ ꓓꓳ ꓡꓰ ꓐꓰ ꓟꓲ ꓠꓯ ꓔꓯ ꓑꓲꓸ ꓡ ꓟ ꓡꓰ ꓐꓰ ꓗꓹ꓿ ꓖꓳ ꓡꓱ ꓟꓲ ꓪꓴ-ꓢ ꓤ ꓠꓱ ꓐꓴ ꓠꓬ ꓮ ꓡꓲ ꓑꓲꓸ ꓡ ꓟꓲ ꓣꓳ ꓪꓴ-ꓢ ꓤ ꓠꓱ ꓐꓴ ꓠꓬ ꓥꓳ ꓡꓳꓸ ꓓꓴ ꓙꓳˍ꓿ ꓣꓳ ꓪꓴ-ꓢ ꓤ ꓠꓱ ꓐꓴ ꓟꓽ ꓫꓬꓹ ꓫꓵꓽꓳ꓾ ꓟꓽ ꓦ ꓡꓱ ꓢꓴ ꓟꓽ ꓫꓬꓹ ꓫꓵꓽꓳ꓿ ꓖꓳ ꓡꓱ ꓟꓲ ꓣꓳ ꓪꓴ-ꓢ ꓤ ꓠꓱ ꓐꓴ ꓠꓬ ꓥꓳ ꓡꓳꓸ ꓓꓴ ꓙꓳˍ ꓟ ꓑꓶꓸ ꓓꓴ ꓮ ꓡꓲ ꓗꓹ ꓟꓲ ꓠꓲꓹ ꓟ ꓗꓴ ꓖꓶ ꓡꓳ ꓧꓳꓽ ꓓꓳ ꓮꓽ ꓘꓶꓸ ꓜꓲꓼ ꓙꓰˍ꓿ ꓔ ꓔ ꓠꓲꓹ ꓟ ꓕꓽ ꓫꓬ ꓟ ꓟꓽ ꓛꓲ ꓟ ꓐꓯ ꓠꓴ ꓠꓲꓹ ꓟ ꓗꓴ ꓖꓶ ꓧꓳꓽ ꓠꓽ ꓣꓱꓽ ꓬꓰˍ ꓟ ꓥ꓿ ꓣꓳ ꓖꓶ ꓔꓱꓹ ꓠꓬꓲ ꓟ ꓬꓲ ꓡꓯ ꓕꓲ ꓧꓪꓹ ꓟ ꓥ꓿ ꓢꓯꓼ ꓟ ꓢꓯꓼ ꓟ ꓘꓶꓽ ꓗꓪ ꓢꓰꓹ ꓠꓴ ꓪꓽ ꓡꓰ ꓔꓳꓹ ꓜꓳꓽ ꓞꓳ꓿ ꓢꓯꓼ ꓟ ꓘꓶꓽ ꓔꓯ ꓔꓯ ꓢꓯꓼ ꓟ ꓦ ꓗꓪ ꓔꓯ ꓞꓰꓻ ꓔ ꓮ ꓠꓯ ꓠꓲꓹ ꓟ ꓟ ꓣꓳ ꓖꓶ ꓛꓲ ꓡ ꓡꓯ ꓟ ꓥ꓿ ꓥꓪ ꓧꓶꓸ ꓕꓯ ꓕꓲ ꓧꓪꓹ ꓔꓳꓹ ꓜꓳꓽ ꓞꓳ꓿ ꓞꓳ ꓟꓳꓼ ꓕꓲ ꓪꓽ ꓡ 80 ꓘꓳ ꓟꓽ ꓙꓳ ꓣꓳ ꓕꓲ ꓪꓽ ꓡꓰ ꓔꓷꓹ ꓜꓽ ꓔ ꓔꓷꓹ ꓜꓽ ꓟ ꓡ ꓟꓶ ꓫꓵ ꓫꓵ ꓕꓱ ꓡꓱ ꓗ ꓡ꓿ ꓣꓳ ꓟꓵꓽ ꓗꓪ ꓕꓱ ꓡꓱ ꓫꓵꓽ ꓖꓶ ꓥꓪ ꓔꓳꓹ ꓜꓳꓽ ꓞꓳ꓿ ꓡ ꓞꓳ ꓕꓲ ꓣꓳ ꓟ ꓫꓵꓽ ꓫꓵ ꓟꓽ ꓓ ꓔꓷꓹ ꓜꓽ ꓔꓷꓹ ꓜꓽ ꓟ ꓮ ꓠꓬꓲ ꓢ ꓠꓬꓲ ꓡꓲ ꓠꓬꓲ ꓗꓷ ꓕꓽ ꓟꓸ ꓒ ꓗꓪ ꓙꓱ ꓧꓳ ꓬꓲ ꓢꓲ ꓒꓽ ꓔꓯ ꓗꓪ ꓙꓱ ꓧꓳ ꓬꓲ ꓪꓽ ꓕꓲ ꓦꓲ ꓢꓲ ꓪꓴ-ꓢ ꓔꓯ ꓡꓯꓼ ꓙꓱ ꓩꓴ ꓡꓰ ꓬꓲ ꓖꓶ ꓫꓸ ꓙꓵ ꓠꓲ ꓟꓽ ꓓꓳ꓿ ꓣꓳ ꓖꓶ ꓡꓳꓸ ꓖꓶ ꓡꓳꓸ ꓐꓴ ꓟꓽ ꓓꓳ꓿ ꓪꓴ-ꓢ ꓔꓯ ꓡꓯꓼ ꓙꓱ ꓕꓯ ꓕꓲ ꓠꓬꓲ ꓠꓬꓲ ꓘꓴ ꓠꓯꓸꓼ ꓗꓪ ꓪꓴ-ꓢ ꓔꓬ ꓗꓪ ꓙꓱ ꓕꓱ ꓡꓱ ꓙꓳˍ ꓥ꓿ ꓖꓳ ꓡꓱ ꓠꓬꓲ ꓪꓴ-ꓢ ꓔꓯ ꓪꓽ ꓘꓴˍ ꓟ ꓠꓯ ꓮꓽ ꓔꓳ ꓗꓽ ꓠꓬꓲ ꓫꓵꓽ ꓟꓽ ꓥ꓿ ꓕꓲ ꓗꓹ ꓕꓲ ꓧꓪꓹ ꓕꓯ ꓡꓰ ꓩꓴ ꓕꓱ ꓕꓯ ꓕꓱ ꓞꓳ ꓡꓱ ꓫꓵꓽ ꓖꓶ ꓙꓳˍ ꓥ꓿ ꓪꓴ-ꓢ ꓟꓲꓽ ꓙꓬ ꓗꓪ ꓫꓸ ꓕꓱˍ ꓟ ꓪꓴ-ꓢ ꓟꓲꓽ ꓙꓬ ꓗꓪ ꓪꓽ ꓘꓴˍ ꓟ ꓠꓬ ꓞꓳ ꓡꓱ ꓓꓴ ꓟꓽ ꓙꓳ꓾ ꓟꓽ ꓑꓲ ꓣꓳ ꓫꓵꓽ ꓖꓶ ꓟꓽ ꓙꓳ꓾ ꓟꓽ ꓑ ꓙꓽ ꓫꓵꓽ ꓖꓶ ꓟꓽ ꓙꓳ꓿ ꓪꓴ-ꓢ ꓠꓽ ꓬꓲ ꓔꓯ ꓶꓼ ꓓꓰꓽ ꓢꓴ ꓔꓯ ꓠ ꓠꓹ ꓖꓶ ꓢꓴ ꓪꓴ-ꓢ ꓥ꓿ ꓪꓴ-ꓢ ꓕꓱ ꓡꓱ ꓙꓲˍ ꓪ ꓠꓲ ꓣꓳ ꓪꓴ-ꓢ ꓤ ꓠꓱ ꓒꓬꓱꓼ ꓡ ꓟ ꓮ ꓟꓬ ꓟꓽ ꓞꓲ ꓶꓼ ꓛꓳˍ ꓟ ꓥꓳ ꓡꓯ꓿ ꓙꓳ ꓒꓯꓹ ꓐꓴ ꓖꓳ ꓡꓱ ꓠꓬꓲ ꓡꓯꓼ ꓫꓵ ꓪꓴ-ꓢ ꓠꓯꓸꓼ ꓗꓪ ꓣꓳ ꓕꓱ ꓡꓱ ꓫꓵꓽ ꓡꓯꓼ ꓫꓵ ꓶꓼ ꓪꓽ ꓘꓴ ꓶꓼ ꓓꓰꓽ ꓙ ꓡꓯꓽ ꓘꓳˍ ꓟ ꓠꓽ ꓮꓽ ꓘꓶꓸ ꓣꓱꓽ ꓬꓯꓼˍ ꓟ ꓥꓳ꓿ ꓟꓲ ꓠꓯ ꓠꓬ ꓧꓪꓸ ꓡꓰˍ ꓟ ꓡꓰ ꓐꓰ ꓗꓹ ꓟꓲ ꓬꓰ-ꓢꓴ ꓠꓽ ꓠꓲꓽ ꓔꓯ ꓧꓪꓸ ꓡꓰꓳ꓿ ꓮ ꓟꓯ꓿ ꓖꓳ ꓡꓱ ꓠꓬꓲ ꓧꓪꓸ ꓡꓰˍ ꓟ ꓢꓲ ꓒꓽ ꓔꓯ ꓣꓳ ꓔ ꓔꓬ ꓟꓲ ꓪꓴ-ꓢ ꓠꓲ ꓣꓳ ꓔꓯ ꓡꓲꓹ ꓙꓰ ꓚꓱꓹ ꓕꓲ ꓘꓳ ꓡꓱ ꓕꓳ ꓕꓳ 10 ꓕꓱ 13 ꓔꓴ ꓪ ꓣꓳ ꓔꓯ ꓓꓳ ꓙꓰ ꓚꓱꓹ ꓡꓲꓹ ꓙꓰ ꓚꓱꓹ ꓧꓪꓸ ꓡꓰ ꓚꓱꓹ ꓪꓴ-ꓢ ꓙꓽ ꓖꓶˍ ꓥ ꓐꓯˍ꓿ ꓪꓴ-ꓢ ꓔꓯ ꓦ ꓡꓱ ꓢꓴ ꓠꓲ ꓬꓲ ꓒꓲꓼ ꓟꓽ ꓞꓲ ꓡꓰ ꓐꓰ ꓣꓳ ꓟ ꓥ꓿ ꓬꓲ ꓒꓲꓼ ꓟꓽ ꓞꓲ ꓡꓰˍ꓿ ꓣꓳ ꓔꓯ ꓓꓳ ꓙꓰ ꓚꓱꓹ ꓧꓪꓸ ꓡꓰ ꓚꓱꓹ ꓪꓴ-ꓢ ꓙꓽ ꓖꓶˍ ꓥ ꓕꓱ ꓡꓱ ꓐꓯˍ꓿ ꓖꓳ ꓡꓱ ꓠꓬꓲ ꓣꓳ ꓪꓴ-ꓢ ꓤ ꓠꓱ ꓟ ꓠꓬꓲ ꓮꓸ ꓫꓵ ꓗꓪˍ ꓟꓲ ꓪꓴ-ꓢ ꓔꓯ ꓟꓳꓻ ꓠꓲꓹ ꓒꓵꓽ ꓠꓲꓹ ꓡꓱˍ ꓟ ꓗꓪ ꓐꓰ ꓪꓴ-ꓢ ꓔꓯ ꓙꓽ ꓡꓯꓽ ꓘꓳˍ ꓟ ꓠꓽ ꓮꓽ ꓘꓶꓸ ꓒꓵꓽˍ ꓟ ꓥꓳ꓿ 1 ꓬꓳ-ꓦ ꓕꓳ 5 ꓕꓱ 14 ꓐꓰ 15 ꓝꓲ ꓗꓪ ꓠꓬꓲ ꓬꓲ ꓠꓲꓹ ꓡꓶꓽ ꓔꓯ ꓛꓳ ꓢꓲ ꓓꓰꓽˍ ꓠꓬꓲ ꓬꓲ ꓠ ꓠꓹ ꓙ ꓥꓳ꓿ ꓕꓱ ꓡꓱ ꓫꓵꓽ ꓐꓯ ꓘꓶꓽ ꓑꓶꓸ ꓓꓴ ꓣꓳ ꓠꓬ ꓠꓲꓹ ꓪꓴꓽ ꓓꓴ ꓙꓳˍ ꓥ꓿ ꓖꓳ ꓡꓱ ꓠꓬꓲ ꓟꓴꓽ ꓖꓪ ꓕꓳ 66 ꓕꓱ 19 ꓝꓲ ꓥ ꓟꓲ ꓥꓪ ꓪꓽ ꓘꓴ ꓘꓶꓽ ꓔꓯ ꓬꓲ ꓑ ꓙꓽ ꓗꓷꓳ ꓐꓯˍ ꓟ ꓕꓱ ꓟ ꓠꓬꓲ ꓙꓵꓻ ꓠꓲꓹ ꓟꓲꓽ ꓥꓳ ꓫꓵꓽ꓿ ꓣꓳ ꓪꓽ ꓘꓴ ꓠꓬ ꓪꓴ-ꓢ ꓡꓰ ꓒꓬꓱꓼ ꓡ ꓝꓲˍ ꓥꓳ ꓐꓯˍ ꓟ ꓣꓳ ꓙꓵꓻ ꓠꓲꓹ ꓟꓲ ꓕꓲ ꓛꓳꓺꓼ ꓣꓳ ꓔꓯ ꓪꓴ-ꓢ ꓟꓲꓽ ꓙꓬ ꓗꓪ ꓕꓱ ꓡꓯꓽ ꓘꓳˍ ꓐꓯ ꓔꓯ ꓪꓴ-ꓢ ꓠꓲ ꓥꓪ ꓤ ꓕꓱ ꓟ ꓬꓲ ꓠꓲꓹ ꓟ ꓗ ꓘꓶꓽ ꓒꓴ ꓢꓲ ꓟꓲꓽ ꓬꓰˍ ꓥ꓾ ꓥꓪ ꓬꓲꓻ ꓙ ꓛꓲ ꓥ꓾ ꓪꓴ-ꓢ ꓟꓽ ꓐꓯ ꓒꓵꓽ ꓠꓽ ꓟꓽ ꓝꓳ ꓙꓳ ꓐꓯ ꓐꓴ꓿ ꓪꓴ-ꓢ ꓟꓽ ꓐꓯ ꓠꓽ ꓟꓽ ꓖꓶ꓾ ꓕꓱ ꓣꓳ ꓟ ꓕꓱ ꓗꓪ ꓓꓵꓽ ꓡꓳ꓾ ꓖꓪ ꓓꓵꓽ ꓡꓳ꓿ ꓣꓳ ꓟꓲ ꓠꓲ ꓡ ꓞꓳ ꓕꓱ ꓡꓱ ꓐꓯˍ ꓟ ꓥ꓿ ꓕꓳ ꓕꓳ ꓚꓲ ꓛꓬ ꓠꓯ ꓕꓳ ꓟ ꓗꓷ ꓟ ꓥ꓿ ꓮ ꓡꓲ ꓕꓲ ꓚꓳꓹ ꓔꓱꓹ ꓠꓬꓲ ꓬꓲꓻ ꓙ ꓡꓯ ꓙꓳ ꓙꓳ꓾ ꓮ ꓡꓲ ꓕꓲ ꓚꓳꓹ ꓠꓬꓲ ꓬꓲꓻ ꓙ ꓡꓯ ꓙꓳ ꓙꓳ꓿ ꓣꓳ ꓟꓲ ꓠꓲ ꓡ ꓞꓳ ꓕꓱ ꓡꓱ ꓐꓯ ꓚꓬ ꓟ ꓡꓯ ꓟ ꓥ꓿ ꓟ ꓥ ꓣꓳ ꓖꓶ ꓠꓲ ꓮ ꓡꓲ ꓐꓯ ꓒꓴ ꓫꓬꓹ ꓢꓴ ꓫꓵꓻ ꓫꓬꓹ ꓢꓴ ꓟ ꓥ ꓪꓰ ꓠꓲ ꓮ ꓠꓯ ꓕꓲ ꓠꓬ ꓞꓲ ꓚꓳꓹ ꓟ ꓖꓶ ꓬꓲꓻ ꓙ ꓓꓴ ꓙꓳ꓿ ꓣꓳ ꓖ ꓗꓪ ꓙꓳ ꓟ ꓧꓪ ꓣꓳ ꓖꓶ ꓕꓱ ꓡꓱ ꓐꓯ ꓚꓬ ꓟ ꓡꓯ꓿ ꓖꓴ ꓡꓲ ꓥ ꓟꓲ ꓪꓴ-ꓢ ꓠꓽ ꓬꓲ ꓔꓯ ꓶꓼ ꓓꓰꓽ ꓢꓴ ꓥ ꓕ ꓑꓳꓸ ꓔꓯ ꓮ ꓒꓴ ꓠꓲ ꓓꓰꓽ ꓡ ꓐꓷ ꓖꓶ꓾ ꓮ ꓒꓴ ꓠꓲ ꓓꓰꓽ ꓡ ꓐꓷ꓿ ꓟꓴꓽ ꓗꓪ ꓝꓲ ꓓꓴ ꓠꓲꓹ ꓞꓹ ꓔꓯ ꓩꓴ ꓬꓰ ꓟꓽ ꓐꓯ ꓒꓵꓽ ꓟꓽ ꓙꓳ ꓥ꓿ ꓕꓱ ꓗꓪ ꓮꓸ ꓠ ꓠꓲ ꓓꓰꓽ ꓡ ꓐꓷ꓿ ꓟꓴꓽ ꓗꓪ ꓝꓲ ꓓꓴ ꓙꓲ-ꓢꓲ ꓐꓯꓼ ꓐꓯ ꓟꓲꓽ ꓟ ꓬꓰ ꓬꓰ ꓟ ꓟꓽ ꓐꓯ ꓟꓽ ꓙꓳ꓿ ꓮ ꓡꓲ ꓐꓯ ꓠꓬ ꓟꓴꓽ ꓗꓪ ꓝꓲ ꓓꓴ ꓠꓯ ꓪꓴ-ꓢ ꓦ ꓡꓱ ꓢꓴ ꓔꓯ ꓣꓱꓽ ꓙ ꓢꓴ ꓥ ꓐꓯ ꓡꓯ ꓦꓲ ꓐꓬꓱ ꓓꓳ ꓗꓪ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓤ ꓠꓱ ꓟ ꓠꓬ ꓮꓽ ꓔꓳ ꓔꓳ ꓦ ꓦ ꓥꓳ ꓗꓪ ꓫꓬꓻ ꓖꓴ ꓠꓲ ꓑꓲꓸ ꓠꓯꓹ ꓟꓲ ꓣꓳ ꓔꓯ ꓓꓳ ꓙꓰ ꓚꓱꓹ ꓙꓳ ꓥ ꓥ꓿ ꓓꓵꓽ ꓑꓱꓸ ꓡꓰ ꓐꓰ ꓕꓴꓽ ꓡ ꓥ ꓟꓲ ꓣꓳ ꓔꓯ ꓪꓴ-ꓢ ꓡꓰ ꓡꓲ ꓙꓰ ꓚꓱꓹ ꓬꓲ ꓒꓲꓼ ꓕꓲ ꓟ ꓙꓽ ꓖꓶ ꓔ ꓟ ꓐꓳ ꓓꓴ ꓡꓯꓼ ꓫꓵ ꓪꓽ ꓘꓴˍ ꓟ ꓗꓪ ꓣꓳ ꓮꓽ ꓘꓶꓸ ꓢꓯꓼ ꓕꓵꓼ ꓡꓯ ꓐꓰ ꓕꓱ ꓡꓱ ꓢꓯꓼ ꓖꓶ ꓠꓲꓹ ꓫꓵˍ ꓟ ꓥꓳ꓿ ꓖꓳ ꓟ ꓑꓶꓸ ꓓꓴ ꓟ-ꓕꓲ ꓕꓳ 7 ꓕꓱ 7 ꓝꓲꓸ ꓪꓰ 11 ꓝꓲꓸ ꓗꓪ ꓠꓬ ꓗꓹ ꓘꓶꓽ ꓖꓶ ꓲ ꓡꓯ ꓐꓯˍ ꓟ ꓥ ꓕꓲ ꓕꓲ ꓗꓪ ꓗꓪ ꓕꓲ ꓟꓲꓽ ꓟꓲ ꓗꓪ ꓖꓶ ꓗꓹ ꓘꓶꓽ ꓕꓲ ꓟ ꓗꓹ ꓘꓶꓽ ꓕꓲ ꓟ ꓬꓲ ꓐꓽ ꓢꓴ ꓒꓴ ꓟꓽ ꓓ ꓐꓱ ꓫꓵꓽ ꓗꓷ ꓙꓳˍ ꓥ꓿ ꓕꓲ ꓗꓪ ꓡꓳ ꓒꓱ ꓖꓶ ꓕꓲ ꓗꓹ ꓗꓹ ꓖꓶ ꓕꓽ ꓠꓱꓸ ꓐꓯ ꓟꓲꓽ ꓬꓰ ꓢꓴ ꓟꓽ ꓥ ꓠꓬ ꓗꓹ ꓘꓶꓽ ꓒꓲꓼ ꓕꓲ ꓟ ꓓꓵꓽ ꓟꓽ ꓓ ꓐꓱ ꓫꓵꓽ ꓗꓷ ꓟꓳˍ ꓕꓲ ꓒꓲꓼ ꓒꓲꓼ꓿ ꓖꓳ ꓡꓱˍ ꓟꓲ ꓪꓴ-ꓢ ꓠꓲ ꓠꓬ ꓲ ꓡꓯ ꓐꓯˍ ꓕꓲ ꓮꓽ ꓟ ꓔꓯ ꓡꓰ ꓲ ꓡꓯ ꓐꓯˍ ꓥ꓿ ꓝꓮꓲ ꓠꓬ ꓮ ꓡꓲ ꓕꓲ ꓘꓶꓽ ꓐꓯ ꓢꓲ ꓲ ꓡꓯ ꓖꓶ ꓐꓯˍ꓾ ꓧꓪ ꓖꓶ ꓧꓪ ꓡꓯ ꓐꓯˍ꓿ ꓝꓮꓲ ꓠꓬ ꓮ ꓡꓲ ꓐꓯ ꓓꓰꓽ ꓖꓶ ꓓꓰꓽ ꓡꓯ ꓕꓱ ꓡꓱ ꓐꓯˍ꓿ ꓣꓳ ꓪꓴ-ꓢ ꓠꓬ ꓮꓸ ꓟꓬꓸ ꓟꓽ ꓞꓲ ꓠꓲꓹ ꓟ ꓙꓲˍ ꓟ ꓪꓴ-ꓢ ꓥꓳ꓿ ꓖꓳ ꓡꓱ ꓠꓬꓲ ꓣꓳ ꓠꓬꓲꓸ ꓟꓲ ꓪꓴ-ꓢ ꓔꓯ ꓶꓼ ꓓꓰꓽ ꓗꓷ ꓢꓲ ꓠꓲ ꓠꓬꓲꓸ ꓟꓲ ꓪꓴ-ꓢ ꓠꓲ ꓟꓽ ꓒꓴ ꓖꓶ ꓡ ꓟꓲ ꓠꓲꓹ ꓟ ꓕꓽ ꓙꓰ ꓡꓰ ꓝꓲ ꓫꓸ ꓠꓯ ꓒꓴ ꓡ ꓗꓴꓸ ꓥ ꓟꓶ꓾ ꓫꓸ ꓠꓯ ꓒꓴ ꓡ ꓗꓴꓸ ꓥ꓿ ꓮꓽ ꓧꓪꓹ ꓫꓸ ꓠꓯ ꓟꓽ ꓒꓴ ꓡ ꓖꓶ ꓝꓮꓲ ꓕꓲ ꓠꓽ ꓗꓪ ꓒꓴ ꓡ ꓗꓴꓸ ꓥ꓿ ꓝꓮꓲ ꓕꓲ ꓠꓽ ꓗꓪ ꓟꓽ ꓒꓴ ꓡ ꓢꓲ ꓖꓶ ꓮ ꓟꓶ ꓕꓲ ꓠꓽ ꓗꓪ ꓖꓶ ꓒꓴ ꓡ ꓗꓴꓸ ꓥ꓿ ꓮ ꓟꓶ ꓕꓲ ꓠꓽ ꓗꓪ ꓟꓽ ꓒꓴ ꓡ ꓢꓲ ꓖꓶ ꓠꓲ ꓦ ꓐꓯ ꓟꓽ ꓗꓴꓸ ꓠꓯꓸ ꓦꓬꓼ ꓢꓲ ꓒꓴ ꓡ ꓗꓴꓸ ꓫꓵꓽ ꓖꓶ ꓙꓳˍ꓿ ꓪꓴ-ꓢ ꓠꓽ ꓣꓱꓽ ꓣꓱꓽ ꓬꓰˍ ꓟ ꓗꓪ ꓙꓽ ꓖꓶ ꓢꓴ ꓥ꓿ ꓖꓳ ꓟ ꓑꓶꓸ ꓓꓴ ꓠꓬꓲꓸ ꓟꓲ ꓢꓲ ꓛꓬ ꓜꓯꓻ ꓜꓯꓻ ꓟꓽ ꓔ ꓖꓶ ꓠꓲꓹ ꓟ ꓕꓽ ꓙꓬ ꓝꓲ꓿ ꓪꓴ-ꓢ ꓠꓽ ꓣꓳ ꓐꓱ ꓓꓵꓽ ꓙꓽ ꓙ ꓢꓴ ꓥ꓿ ꓖꓳ ꓟ ꓑꓶꓸ ꓓꓴ ꓣꓳ ꓮ ꓡꓲ ꓕꓲ ꓥ ꓟꓲ ꓠꓲꓹ ꓟ ꓕꓽ ꓐꓬ ꓡꓰ ꓝꓲ ꓡꓯ꓿ ꓣꓳ ꓟꓲꓽ ꓬꓰ ꓠꓹ ꓔ ꓟ ꓠꓬ ꓪꓴ-ꓢ ꓔꓯ ꓶꓼ ꓓꓰꓽˍ ꓟ ꓕꓱ ꓟ ꓠꓬ ꓣꓳ ꓟꓲꓽ ꓥ ꓡꓳ꓿ ꓣꓳ ꓔꓯ ꓶꓼ ꓤ ꓫꓱꓹ ꓤ ꓘꓳꓼ ꓖꓶ ꓢꓴ꓾ ꓣꓳ ꓔꓯ ꓓꓽ ꓔꓳꓹ ꓖꓶ ꓢꓴ ꓠꓽ ꓪꓴ-ꓢ ꓥ ꓡꓳ꓿ ꓖꓳ ꓟ ꓑꓶꓸ ꓓꓴ ꓠꓲꓹ ꓠꓵˍ ꓟ ꓬꓲꓼ ꓤ ꓠꓬꓲ ꓤ ꓐꓴ ꓠꓬꓲꓸ ꓟꓲ ꓪꓴ-ꓢ ꓫꓱꓹ ꓣꓳ ꓔꓯ ꓟꓳꓸ ꓮ ꓡꓲ ꓐꓰ ꓓꓽ ꓔꓳꓹ ꓖꓶˍ ꓟ ꓣꓳ ꓢ ꓘꓶꓻ ꓤ ꓢꓳ ꓗꓷ ꓪ꓿ ꓬꓲ ꓪꓴꓸ ꓕꓲ ꓘꓶꓽ ꓗꓪ ꓠꓬ ꓪꓴ-ꓢ ꓠꓬ ꓮ ꓕꓯꓽ ꓟꓲ ꓢꓯꓸ ꓔꓬ ꓟ꓾ ꓮ ꓕꓯꓽ ꓟꓲ ꓟꓬꓲ ꓟꓶ꓾ ꓮ ꓕꓯꓽ ꓟꓲ ꓢꓯꓸ ꓔꓬ ꓟ ꓪꓴ-ꓢ ꓥ ꓐꓷ ꓐꓯˍ ꓟ ꓣꓳ ꓢꓳ ꓗꓷ ꓪ꓿ ꓠꓬꓲ ꓘꓶꓻ ꓕꓲ ꓘꓶꓽ ꓗꓪ ꓠꓬ ꓪꓴ-ꓢ ꓠꓬ ꓟꓲ ꓠꓯ ꓡ ꓞꓳ ꓔꓯ ꓓꓵꓽ ꓙꓽ ꓒꓳꓹ ꓬꓲꓼ ꓡ ꓠꓹ ꓟ ꓐꓱ ꓪꓴ-ꓢ ꓠꓽ ꓬꓲ ꓙꓵꓹ ꓬꓲ ꓝꓲꓸ ꓫꓵꓻ ꓖꓶ ꓔꓬ ꓢꓴ ꓥ ꓐꓷ꓿ ꓢ ꓘꓶꓻ ꓕꓲ ꓘꓶꓽ ꓗꓪ ꓠꓬ ꓣꓳ ꓪꓽ ꓘꓴ ꓘꓶꓽ ꓔꓯ ꓠ ꓠꓹ ꓖꓶ ꓢꓴ ꓠꓬ ꓪꓴ-ꓢ ꓥ ꓐꓷ ꓐꓯˍ ꓟ꓾ ꓪꓴ-ꓢ ꓠꓲꓹ ꓟ ꓙꓲˍ ꓟ ꓔꓯ ꓟꓳ꓾ ꓪꓴ-ꓢ ꓬꓲ ꓦ ꓡꓱ ꓐꓳˍ ꓟ ꓔꓯ ꓟꓳ꓾ ꓪꓴ-ꓢ ꓬꓲ ꓫꓱꓸ ꓤˍ ꓟ ꓟꓬꓱꓽ ꓕꓱ ꓟ ꓔꓯ ꓣꓳ ꓕꓲ ꓢꓴ ꓔꓯ ꓮꓽ ꓠꓯꓽ ꓥꓪ ꓪꓴ-ꓢ ꓕꓲ ꓠꓬꓲ ꓙꓲꓳ ꓫꓵꓽ ꓥ ꓢꓲ ꓠꓲ ꓫꓱ ꓡꓱꓹ ꓟꓽ ꓐꓯ ꓔꓬ ꓐꓴ ꓡꓯ ꓐꓰ ꓣꓳ ꓕꓲ ꓛꓱꓽ ꓗꓪ ꓓꓽ ꓔꓳꓹ ꓓꓴ ꓡꓰ ꓛꓳ ꓡꓯ ꓟ ꓣꓳ ꓕꓲ ꓛꓱꓽ ꓗꓪ ꓛꓬ ꓟ ꓡꓰ ꓥꓳ ꓡꓯ꓿ ꓖꓳ ꓡꓱ ꓠꓬꓲ ꓣꓳ ꓪꓴ-ꓢ ꓠꓬ ꓮꓽ ꓘꓶꓸ ꓙꓲˍ ꓥ꓾ ꓠꓬꓲꓸ ꓟꓲ ꓖꓶ ꓙꓲˍ ꓥ꓾ ꓢꓯꓸ ꓠꓯꓼ ꓖꓶ ꓙꓲˍ ꓥ꓾ ꓕꓲ ꓞꓲꓼ ꓕꓲ ꓑ ꓙꓲˍ ꓟ ꓪꓴ-ꓢ ꓥ ꓐꓯˍ ꓟ ꓔꓯ ꓣꓳ ꓗꓪ ꓐꓰ ꓡꓯꓼ ꓫꓵ ꓪꓴ-ꓢ ꓐꓱ ꓶ ꓢꓷꓸ ꓙ ꓟꓳ ꓙ ꓢꓲ ꓪꓴ-ꓢ ꓐꓱ ꓶ ꓟꓲ ꓢꓲ ꓪꓴ-ꓢ ꓐꓱ ꓶ ꓢꓯꓸ ꓔꓬ ꓡꓯ ꓐꓰ ꓢꓯꓼ ꓖꓶ ꓓꓴ ꓟꓸ ꓟꓲ ꓕꓲ ꓖ ꓕꓲ ꓘꓶꓽ ꓤ ꓢꓳꓺ ꓟ ꓕꓲ ꓗꓪ ꓛꓲ ꓥꓳ꓿ ꓪꓴ-ꓢ ꓣꓱꓽ ꓛꓰ ꓐꓰ ꓢꓲ ꓡꓲ ꓟ ꓮꓽ ꓙꓵ ꓢꓴ ꓠꓯꓸꓼ ꓗꓪ ꓙꓳ ꓝꓲ꓿ ꓪꓽ ꓘꓴ ꓡꓯ ꓐꓹ ꓐ ꓪꓴ-ꓢ ꓠꓴ ꓔꓯ ꓮꓽ ꓘꓶꓸ ꓫꓸ ꓟꓳ꓿ ꓠꓬꓲꓸ ꓟꓲ ꓠꓴ ꓐꓯ ꓘꓶ ꓕꓲ ꓖ ꓕꓲ ꓖ ꓢꓶ ꓗꓪ ꓟ ꓥꓪ ꓠꓴ ꓜꓶꓻ ꓗꓪ ꓥꓪ ꓠꓴ ꓚꓳ ꓡꓳ ꓡꓳ ꓗꓪ ꓣꓱꓽ ꓓꓳ ꓒꓬꓱꓼ ꓡ ꓝꓲ꓿ ꓒꓬꓱꓼ ꓡ ꓟ ꓫꓵꓽ ꓪꓴ ꓥꓪ ꓠꓴ ꓢꓷꓸ ꓖꓴ ꓟꓽ ꓓ꓿ ꓫꓸ ꓠꓯꓼ ꓮꓸ ꓙꓬ ꓙꓲꓽ ꓡꓯ꓾ ꓪ ꓠꓬꓲ ꓮꓸ ꓙꓬ ꓙꓲꓽ ꓡꓯ ꓥꓪ ꓠꓴ ꓟꓽ ꓢꓷꓸ꓿ ꓪ ꓠꓬꓲ ꓟꓶꓽ ꓦ ꓜꓲꓼ ꓡꓯ ꓮ ꓡꓲ ꓒꓬꓱꓼ ꓡ ꓥꓪ ꓠꓴ ꓟꓽ ꓢꓷꓸ꓿ ꓖꓳ ꓡꓱ ꓟꓲ ꓠꓬꓲꓸ ꓟꓲ ꓟ ꓫꓵꓽ ꓪꓴ꓾ ꓫꓸ ꓠꓯꓼ ꓟ ꓫꓵꓽ ꓪꓴ꓾ ꓥꓪ ꓠꓴ ꓜꓶꓻ ꓫꓵꓽ ꓪꓴ ꓮꓽ ꓙꓵ ꓔꓯ ꓢꓷꓸ ꓢꓴ ꓠꓴ ꓥ ꓟꓽ ꓑꓶꓸ ꓓꓴ ꓥꓪ ꓠꓴ ꓠꓬ ꓮ ꓡꓲ ꓗꓷ ꓡꓰ ꓥ ꓟꓲ ꓠꓴ ꓔꓯ ꓟꓳꓸ ꓦ ꓡꓱ ꓐꓳ ꓢꓲ ꓠꓴ ꓐꓱ ꓶ ꓢꓯꓸ ꓔꓬ ꓐ ꓡ ꓝꓲ꓿ ꓐꓯ ꓘꓶ ꓕꓲ ꓖ ꓕꓲ ꓘꓶ ꓢꓳꓸ ꓗꓷ ꓟ ꓐꓰ ꓥꓪ ꓠꓴ ꓐꓱ ꓶ ꓔ ꓙ ꓓꓴ꓾ ꓥꓪ ꓠꓴ ꓐꓱ ꓶ ꓠꓲꓹ ꓟ ꓗꓷ ꓖꓶ ꓓꓴ꓾ ꓥꓪ ꓠꓴ ꓐꓱ ꓶ ꓢꓯꓼ ꓪꓽ ꓒꓬꓱꓼ ꓡ ꓝꓲ꓿ ꓐꓯ ꓘꓶ ꓢꓳꓸ ꓗꓷ ꓟ ꓕꓽ ꓟꓲ ꓡꓰ ꓝꓲ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿